ꓮꓽ ꓙꓵ ꓢꓴ ꓢꓲ ꓒꓽ ꓠꓯꓸ ꓗꓪ ꓧꓪ ꓧꓪ꓿ ꓣꓳ ꓕꓲ ꓠꓬꓲ ꓡꓰ ꓕꓲ ꓠꓬꓲ ꓗꓪ ꓥ ꓣꓳ ꓢꓯꓸ ꓔꓬ ꓙꓳ ꓔꓬ ꓟꓶˍ ꓟ ꓠꓽ ꓠꓲ ꓪꓴ-ꓢ ꓬꓲ ꓣꓱꓽ ꓛꓰ ꓗꓪ ꓐꓰ ꓥ ꓣꓳ ꓕꓲ ꓠꓬꓲ ꓡꓰ ꓕꓲ ꓠꓬꓲ ꓗꓪ ꓕꓱ ꓡꓱ ꓢꓯꓸ ꓔꓬ ꓟꓶˍ ꓟ ꓑꓶꓸ ꓓꓴ ꓥ ꓪꓴ-ꓢ ꓔꓯ ꓮꓽ ꓘꓶꓸ ꓫꓸ ꓟꓴ ꓐꓯ ꓙꓲꓽ ꓙꓳˍ ꓟ ꓥ ꓡꓳ ꓥ꓿ ꓖꓳ ꓟ ꓑꓶꓸ ꓓꓴ ꓠꓬꓲꓸ ꓠꓬꓲ ꓟꓳꓼ ꓡꓳ ꓝꓲꓸ ꓗꓪ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓐꓱ ꓶ ꓥ ꓕꓱ ꓡꓱ ꓣꓳ ꓘꓳ ꓞꓳ ꓟꓸ ꓒ ꓗꓪ ꓐꓰ ꓥ ꓬꓲ ꓙꓵꓹ ꓕꓱ ꓡꓱ ꓐꓱ ꓖꓶ ꓡ ꓟ ꓑꓶꓸ ꓓꓴ ꓥ ꓟꓸ ꓒ ꓔꓯ ꓥ ꓟꓲ ꓮꓽ ꓘꓶꓸ ꓫꓸ ꓟꓳ꓿ ꓬꓲ ꓙꓵꓹ ꓒꓬꓱꓼ ꓡ ꓝꓲ ꓢꓴ ꓪꓴ-ꓢ ꓔꓯ ꓥ ꓟꓲ ꓮꓽ ꓘꓶꓸ ꓫꓸ ꓟꓳ꓿ ꓔꓯ ꓗꓪ ꓠꓬꓲꓸ ꓠꓬꓲ ꓙꓲꓽ ꓛꓲ ꓡ ꓟ ꓬꓲꓼ ꓤ ꓠꓬꓲ ꓤ ꓮꓽ ꓐ ꓟ ꓢꓲ ꓤ ꓐꓴ ꓕꓲ ꓣꓳ ꓡꓰ ꓕꓲ ꓣꓳ ꓮꓽ ꓙꓵ ꓢꓴ ꓔꓯ ꓥ ꓟꓲ ꓔꓯ ꓗꓪ ꓙꓳ ꓮꓽ ꓘꓶꓸ ꓞꓳ ꓒꓴꓽ ꓥꓳ ꓐꓯ ꓠꓴ ꓟ ꓥ ꓓꓽ ꓪꓴꓸ ꓗꓪ ꓕꓱ ꓡꓱ ꓘꓶꓽ ꓒꓴ ꓠꓲꓹ ꓫꓵˍ ꓡꓳ꓿ ꓣꓳ ꓠꓬꓲꓸ ꓠꓬꓲ ꓪꓴ-ꓢ ꓤ ꓠꓴ ꓒꓬꓱꓼ ꓡ ꓕꓽ ꓥ ꓕꓲ ꓖ ꓕꓲ ꓧꓪꓸ ꓣꓳ ꓙꓵꓻ ꓠꓲꓹ ꓗꓪ ꓥ ꓓꓰ ꓓꓰ ꓬꓰ ꓬꓰ ꓕꓱ ꓡꓱ ꓙꓳ ꓗꓴ ꓔ꓿ ꓣꓳ ꓜꓶꓻ ꓦꓬꓼ ꓠꓬꓲ ꓗꓪ ꓔꓳꓹ ꓜꓳꓽ ꓡ ꓟ ꓠꓽ ꓠꓲ ꓥ ꓐꓯ ꓖꓴ ꓡꓰ ꓟꓽ ꓓ ꓥ꓿ ꓬꓲ ꓪꓽ ꓠꓲ ꓐꓯˍ ꓕꓽ ꓥ 1607 ꓐꓯˍ ꓥ꓿ ꓘꓶꓻ ꓡꓶꓽ ꓓꓴ ꓙꓳˍ ꓟ ꓬꓲ ꓠꓻ ꓐꓽ ꓕꓱ ꓡꓱ ꓐꓯ ꓔ꓿ 1607 ꓟ ꓣꓳ ꓜꓶꓻ ꓦꓬꓼ ꓠꓬꓲ ꓗꓪ ꓕꓱ ꓡꓱ ꓔꓳꓹ ꓜꓳꓽ ꓗꓴ ꓔ ꓕꓱ ꓡꓱ ꓐꓯˍ꓿ ꓪ ꓕꓽ ꓪ ꓟ ꓑꓶꓸ ꓓꓴ ꓕꓱ ꓡꓱ ꓫꓵꓽ ꓔꓳꓹ ꓜꓳꓽ ꓡ ꓕꓽ ꓥ ꓣꓳ ꓙꓵꓻ ꓠꓲꓹ ꓗꓪ ꓓꓰ ꓓꓰ ꓬꓰ ꓬꓰ ꓕꓱ ꓡꓱ ꓗꓷ ꓡꓰ ꓗꓴ ꓔ ꓢꓯꓼ ꓐꓽ ꓓꓴ ꓕꓱ ꓡꓱ ꓙꓳ ꓡ꓿ ꓖꓳ ꓡꓱ ꓐꓯ ꓥ ꓟꓲ ꓕꓱ ꓡꓱ ꓫꓵꓽ ꓦꓬꓼ ꓠꓬꓲ ꓗꓪ ꓥ ꓣꓳ ꓙꓵꓻ ꓠꓲꓹ ꓔꓯ ꓪ ꓜꓲ ꓕꓶꓻ ꓡꓰ ꓠꓹ ꓟ ꓐꓱ ꓶ ꓠꓽ ꓠꓲ ꓪꓴ-ꓢ ꓬꓲ ꓣꓱꓽ ꓛꓰ ꓔꓯ ꓙ ꓜꓲꓼ ꓠꓹ ꓟ ꓐꓰ ꓥ ꓪꓴ-ꓢ ꓣꓳ ꓐꓱ ꓶ ꓮ ꓘꓶ ꓛꓲ ꓬꓲ ꓡꓰ ꓣꓳ ꓔꓯ ꓡꓳꓸ ꓙ ꓔꓬ ꓐꓷˍ ꓬꓰ ꓖꓶ ꓔꓬ ꓐꓷˍ ꓐꓯ ꓠꓴ ꓟ ꓟꓴ ꓕꓲ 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 ꓗꓪ ꓥ ꓣꓳ ꓦ ꓟꓬ ꓢꓶꓽ ꓟꓳꓻ ꓐ ꓡ ꓕꓽ ꓠꓽ ꓠꓲ ꓥ ꓕꓱ ꓡꓱ ꓫꓵꓽ ꓫꓸ ꓙꓵ ꓓꓴ ꓘꓶꓻ ꓡꓶꓽ ꓓꓴ ꓔꓳꓹ ꓜꓳꓽˍ ꓐꓯ ꓥ ꓟꓬ ꓫꓵꓽ ꓥ ꓠꓲꓹ ꓒꓴ ꓓꓴ ꓗꓹ ꓛꓲ ꓓꓴ ꓣꓳ ꓕꓱ ꓡꓱ ꓘꓳ ꓣꓴ ꓟꓶˍ ꓡꓳ꓿ ꓖꓳ ꓟ ꓑꓶꓸ ꓓꓴ ꓥ ꓠꓬꓲꓸ ꓠꓬꓲ ꓟꓳꓼ ꓡꓳ ꓗꓪ ꓢꓳ ꓙ ꓡꓯꓽ ꓘꓳ ꓡꓰ ꓫꓵꓸ ꓟ ꓠꓽ ꓠꓲ ꓥ ꓠꓬꓲ ꓗꓳꓸ ꓡꓱ ꓕꓳ ꓕꓳ ꓶ 12 ꓕꓱ 7 ꓝꓲꓸ ꓗꓪ ꓙꓳˍ ꓟ ꓐꓯ ꓘꓶꓽ ꓔꓯ ꓪꓴꓸ ꓓꓴ ꓣꓴꓽ ꓢꓲ ꓥ ꓕꓱ ꓡꓱ ꓢꓯꓼ ꓖꓶ ꓡꓯꓽ ꓘꓳ ꓠꓲꓹ ꓫꓵˍ ꓡꓳ꓿ ꓪ ꓑꓶꓸ ꓓꓴ ꓠꓬꓲ ꓗꓳꓸ ꓡꓱ ꓕꓳ ꓶ ꓕꓳ ꓶ 12 ꓕꓱ 7 ꓝꓲꓸ ꓗꓪ ꓣꓳ ꓕꓲ ꓠꓲꓹ ꓓꓵ ꓪ ꓮꓽ ꓙꓵ ꓢꓴ ꓧꓪ ꓢꓲ ꓵ ꓙꓲ ꓓꓴ ꓬꓰ ꓡꓯ ꓥ꓿ ꓠꓬꓲ ꓗꓳꓸ ꓡꓱ ꓕꓳ ꓶ ꓕꓳ ꓶ 12 ꓕꓱ 7 ꓝꓲꓸ ꓗꓪ ꓣꓳ ꓧꓪ ꓟꓶ ꓡꓰˍ ꓐꓰ ꓠꓬ ꓮꓽ ꓙꓵ ꓢꓴ ꓥ꓿ ꓣꓳ ꓔꓯ ꓕꓳ ꓶ ꓙꓳˍ ꓟ ꓐꓶꓸ ꓓꓴ ꓗꓪ ꓘꓳ ꓞꓳ ꓗꓪ ꓕꓳ ꓶ ꓗꓷ ꓔ ꓟ ꓐꓶꓸ ꓓꓴ ꓥ꓿ ꓮꓽ ꓙꓵ ꓢꓴ ꓧꓪ ꓢꓲ ꓕꓱ ꓡꓱ ꓬꓲ ꓕꓲ ꓪꓽ ꓕꓱ ꓡꓱ ꓵ ꓓꓴ ꓬꓲꓼ ꓡꓯ ꓥ꓿ 2 ꓘꓳ-ꓡꓱ-ꓕꓳ ꓕꓳ ꓶ 12 ꓕꓱ 7 ꓝꓲꓸ 9 ꓗꓪ ꓔ ꓓꓶ ꓵ ꓖꓶ ꓡꓯ ꓥ꓿ 9 ꓗꓪ ꓔ ꓓꓶ ꓛꓴꓽ ꓕꓱ ꓟ ꓠꓬ ꓥꓪ ꓔꓯ ꓐꓰ ꓓꓳ ꓙꓰ ꓝꓲ ꓠꓹ ꓟ ꓢꓲ ꓒꓽ ꓔꓯ ꓥꓪ ꓢ ꓧꓪꓸ ꓓꓰꓽ ꓗꓷꓳ꓿ ꓖꓳ ꓡꓱ ꓥ ꓟꓲ ꓬꓲ ꓡꓰ ꓥꓪ ꓔꓯ ꓥꓪ ꓣꓱꓽ ꓛꓰ ꓠꓬ ꓠꓴ ꓐꓱ ꓶ ꓡꓳ꓿ ꓮ ꓡꓲꓳ ꓐꓯ ꓠꓬ ꓥꓪ ꓪꓽ ꓠꓬꓲˍ ꓟ ꓠꓬ ꓢꓯꓼ ꓐꓽˍ ꓟ ꓠꓯꓸꓼ ꓗꓪ ꓐꓲ ꓜꓲꓼ ꓡꓲ ꓝꓲˍ ꓡꓳ ꓐꓰ ꓐꓯ ꓖꓶˍ ꓡꓳ꓿ ꓖꓳ ꓡꓱ ꓠꓬꓲ ꓙꓲ-ꓢꓴ ꓪꓽ ꓠꓬꓲˍ ꓟ ꓥꓪ ꓠꓯꓸꓼ ꓗꓪ ꓙꓳ ꓔꓬ ꓝꓲˍ ꓟ ꓥꓪ ꓢꓯꓼ ꓐꓽˍ ꓟ ꓔꓯ ꓟꓳꓸ ꓟꓬꓽ ꓠꓬꓲ ꓠꓲꓹ ꓒꓴ ꓒꓴˍ ꓡꓰ ꓘꓶꓽ ꓘꓹ ꓥꓳ꓿ 7 ꓝꓲꓸ ꓗꓪ ꓐꓰ 8 ꓝꓲꓸ ꓗꓪ ꓔ ꓓꓶ꓾ 9 ꓝꓲꓸ ꓗꓪ ꓔ ꓓꓶ ꓥ ꓐꓷˍ ꓥ꓿ ꓪꓴꓸ ꓔ ꓐꓯ ꓘꓶꓽ ꓕꓱ ꓟ ꓟꓸ ꓟꓲ ꓝꓲꓸ ꓕꓱ ꓟ ꓡꓰ ꓠ ꓠꓬꓲ ꓔ ꓝꓲ ꓓꓴ ꓒꓳ-ꓡꓳ ꓡꓰ ꓬꓲ ꓐꓯ ꓔ ꓟ ꓐꓯ ꓘꓶꓽ ꓥ ꓡꓳ ꓥ꓿ ꓝꓲ ꓓꓴ ꓒꓳ-ꓡꓳ ꓜꓶꓻ ꓠꓯꓸ ꓘꓴꓽ ꓗꓪ ꓬꓲ ꓫꓸ ꓙꓵˍ ꓟ ꓠꓬ ꓐꓯ ꓖꓴ ꓟꓽ ꓓꓳ ꓥ꓿ ꓢꓲ ꓒꓽ ꓬꓰ-ꓢꓴ ꓙꓲ-ꓢꓴ ꓟꓲ ꓑꓶꓸ ꓓꓴ ꓬꓲ ꓫꓸ ꓙꓵˍ ꓟ ꓠꓬ ꓐꓯ ꓖꓴ ꓡꓰ ꓟꓽ ꓓ꓿ ꓢꓲꓽ ꓫꓬ ꓕꓳ ꓶ ꓗꓪ ꓮꓽ ꓟꓬꓹ ꓕꓱ ꓡꓱ ꓐꓳ ꓔ ꓡꓳ꓿ ꓖꓳ ꓡꓱ ꓐꓯ ꓥ ꓟꓲ ꓖꓳ ꓡꓱ ꓫꓵꓽ ꓦꓬꓼ ꓠꓬꓲ ꓔꓳꓹ ꓜꓳꓽ ꓡ ꓔ ꓮ ꓡꓲ ꓐꓯˍ ꓢꓯꓼ ꓐꓽ ꓓꓴ ꓥ꓿ ꓬꓲ ꓢꓯꓼ ꓐꓽ ꓓꓴ ꓙꓳˍ ꓕꓽ ꓡꓯꓽ ꓧꓪ ꓢꓲ ꓫꓵꓽ ꓥ꓿ ꓢꓲ ꓒꓽ ꓬꓰ-ꓢꓴ ꓙꓲ-ꓢꓴ ꓬꓲ ꓪꓽ ꓠꓬꓲˍ ꓟ ꓬꓲ ꓗꓪ ꓐꓰ ꓐꓲ ꓜꓲꓼ ꓡꓰ ꓠꓹ ꓟ ꓐꓱ ꓥ ꓐꓷˍ ꓐꓯ ꓠꓴ ꓟ ꓔꓯ ꓝꓲ ꓓꓴ ꓒꓳ-ꓡꓳ ꓠꓲ ꓣꓳ ꓔꓯ ꓕꓱ ꓡꓱ ꓐꓳ ꓖꓶ ꓔ ꓟꓸ ꓖꓶ ꓔ꓿ ꓪꓴꓸ ꓔ ꓠꓬꓲꓸ ꓠꓬꓲ ꓣꓳ ꓕꓲ ꓖ ꓕꓲ ꓧꓪꓸ ꓣꓳ ꓟꓲ ꓠꓯ ꓗꓪ ꓢꓯꓸ ꓔꓬ ꓔ꓾ ꓣꓳ ꓢꓯꓸ ꓔꓬ ꓔ꓾ ꓣꓳ ꓜꓶꓻ ꓗꓪ ꓢꓯꓸ ꓔꓬ ꓔ꓾ ꓕꓲ ꓖ ꓕꓲ ꓧꓪꓸ ꓣꓳ ꓧꓪꓽ ꓗꓳ ꓓꓱꓽ ꓗꓪ ꓠꓻ ꓓꓴ ꓒꓬꓽ ꓓꓴ ꓥ꓾ ꓔꓳꓹ ꓜꓳꓽ ꓡ ꓓꓴ ꓕꓲ ꓙꓳˍ꓿ ꓜꓶꓻ ꓦꓬꓼ ꓠꓬꓲ ꓗꓪ ꓥ ꓗꓸ ꓟꓽ ꓘꓳꓽ ꓓꓴ ꓥ ꓕꓱ ꓡꓱ ꓫꓵꓽ ꓦꓬꓼ ꓠꓬꓲ ꓔꓳꓹ ꓜꓳꓽ ꓡ꓿ ꓪꓴꓸ ꓔ ꓕꓲ ꓖ ꓕꓲ ꓧꓪꓸ ꓣꓳ ꓠꓽ ꓠꓲ ꓥ ꓣꓳ ꓮ ꓟꓶ ꓢꓯꓸ ꓔꓬ ꓪˍ ꓟ ꓦꓬꓼ ꓠꓬꓲ ꓜꓶꓻ ꓦꓬꓼ ꓠꓬꓲ ꓠꓯꓸ ꓘꓴ ꓗꓪ ꓣꓳ ꓘꓳ ꓣꓴ ꓟꓶˍ ꓟ ꓜꓶꓻ ꓦꓬꓼ ꓠꓬꓲ ꓗꓪ ꓣꓳ ꓔꓳꓹ ꓜꓳꓽ ꓪˍ ꓟ ꓕꓱ ꓟ ꓗꓪ ꓥ꓿ ꓞꓳ ꓮꓽ ꓡꓲ ꓐꓰ ꓠꓲ ꓮꓽ ꓘꓶꓸ ꓫꓸ ꓙꓵ ꓓꓴ ꓟꓽ ꓥ ꓥ ꓥ꓿ ꓒꓳ-ꓡꓳ ꓮꓽ ꓡꓲ ꓐꓰ ꓫꓸ ꓙꓵ ꓘꓶꓻ ꓡꓶꓽ ꓓꓴ ꓕꓱ ꓡꓱ ꓟꓬ ꓛꓲ ꓟꓽ ꓔꓳꓹ ꓜꓳꓽˍ ꓐꓯ ꓥ ꓟꓲ ꓕꓲ ꓖ ꓕꓲ ꓧꓪꓹ ꓣꓳ ꓮ ꓡꓲ ꓗꓷ ꓡꓰ ꓗꓪ ꓥ ꓮꓽ ꓘꓶꓸ ꓳ ꓠꓴꓽ ꓗꓴꓸ ꓔ ꓥ ꓣꓳ ꓟꓲ ꓠꓲ ꓞꓳ ꓤ ꓠꓽ ꓠꓲ ꓥ꓿ ꓳ ꓠꓴꓽ ꓠꓴ ꓟ ꓠꓽ ꓠꓲ ꓐꓯ ꓖꓴ ꓟꓽ ꓓꓳ ꓥ ꓣꓳ ꓕꓲ ꓖ ꓕꓲ ꓧꓪꓹ ꓖꓴ ꓡꓰ ꓗꓷ ꓬꓰ꓿ ꓪꓴꓸ ꓔ ꓪꓴꓸ ꓡꓰ ꓳ ꓠꓴꓽ ꓔ ꓮ ꓡꓲ ꓗꓷ ꓬꓰ ꓐꓷˍ ꓐꓯ ꓔ ꓥ꓿ ꓪꓴ-ꓢ ꓔꓯ ꓢꓲ ꓥ ꓙꓵꓽ ꓟꓴˍ ꓪ ꓡꓰ ꓪꓴ-ꓢ ꓔꓯ ꓢꓲ ꓐꓯ ꓟꓴ ꓐꓯ ꓠ ꓔ ꓪ ꓡꓰ ꓐꓰ ꓠꓲ ꓕꓱ ꓡꓱ ꓗꓷ ꓡꓰ꓿ ꓖꓳ ꓟ ꓐꓶꓸ ꓓꓴ ꓥ ꓣꓳ ꓔꓲ ꓗꓪ ꓝꓲ ꓓꓴ ꓒꓳ-ꓡꓳ ꓠꓲ ꓐꓯ ꓖꓶ ꓔ ꓟ ꓐꓯ ꓘꓶꓽ ꓕꓱ ꓟ ꓔꓯ ꓡꓳꓸ ꓠꓬꓲ ꓗꓷ ꓕꓽ ꓥ꓿ ꓮꓽ ꓘꓶꓸ ꓓꓵꓽ ꓙ ꓟꓶˍ ꓥ꓿ ꓬꓲ ꓜꓶꓻ ꓠꓯꓸ ꓘꓴ ꓗꓪ ꓮ ꓟꓬ ꓛꓲ ꓫꓸ ꓘꓶꓻ ꓓꓴ ꓔꓳꓹ ꓜꓳꓽ ꓐꓯ ꓥ ꓟꓲ ꓥ꓿ ꓖꓳ ꓡꓱ ꓫꓵꓽ ꓦꓬꓼ ꓠꓬꓲ ꓗꓪ ꓡꓽ ꓧꓪꓸ ꓢꓲ ꓢꓲ ꓒꓽ ꓬꓰ-ꓢꓴ ꓙꓲ-ꓢꓴ ꓬꓲ ꓟꓲ ꓓꓳꓽ ꓓꓳ ꓡ ꓠꓹ ꓟ ꓐꓱ ꓶ ꓥ꓾ ꓬꓲ ꓪꓽ ꓠꓬꓲˍ ꓟ ꓐꓯ ꓔ ꓥ꓿ ꓕꓲ ꓗꓪ ꓪꓽ ꓠꓬꓲˍ ꓟ ꓐꓲ ꓜꓲꓼ ꓡꓰ ꓠꓹ ꓟ ꓐꓱ ꓶ ꓥ ꓐꓷˍ ꓐꓯˍ ꓠꓴ ꓟ ꓔꓯ ꓥ ꓬꓲ ꓡꓳꓸ ꓟꓳ ꓪ ꓣꓳ ꓥ꓿ ꓪꓴꓸ ꓔ ꓖꓳ ꓡꓱ ꓫꓵꓽ ꓗꓷ ꓡ ꓟ ꓦꓬꓼ ꓠꓬꓲ ꓗꓪ ꓬꓲ ꓮ ꓡꓲ ꓥ꓿ ꓖꓳ ꓟ ꓔꓯ ꓢꓲ ꓟꓬꓽ ꓠꓬꓲ ꓬꓲ ꓠꓽ ꓠꓲ ꓖꓶ ꓘꓹ ꓥ ꓣꓳ꓿ ꓚꓵ ꓚꓵ ꓬꓲ ꓐꓯ ꓠꓽ ꓠꓲ ꓧꓪꓽ ꓗꓳ ꓕꓲ ꓒꓳꓹ ꓗꓪ ꓡꓳꓸ ꓠꓬꓲ꓾ ꓢꓷꓸ ꓠꓲꓹ ꓕꓲ ꓒꓳꓹ ꓗꓪ ꓡꓳꓸ ꓠꓬꓲ ꓐꓯ ꓥ ꓐꓯ ꓠꓽ ꓠꓲ ꓝꓲ ꓓꓴ ꓒꓳ-ꓡꓳ ꓠꓽ ꓠꓲ ꓥ꓿ ꓝꓲ ꓓꓴ ꓮꓽ ꓙꓵ ꓟ ꓕꓯꓽ ꓢꓲ ꓗꓪ ꓢꓷꓸ ꓠꓲꓹ ꓙꓳ ꓡꓳ ꓬꓰ ꓢꓴ ꓥ꓾ ꓟꓴ ꓕꓲ ꓗꓪ ꓢꓳ ꓓꓳ ꓬꓰ ꓢꓴ꓾ ꓢꓲꓽ ꓫꓬ ꓕꓳ ꓐꓳ ꓔ ꓟ ꓥ ꓟꓲ ꓬꓲ ꓮꓽ ꓟꓬꓹ ꓑꓶ ꓕꓱ ꓡꓱ ꓐꓳ ꓔ ꓟ ꓥ꓿ ꓖꓳ ꓡꓱ ꓐꓯ ꓥ ꓟꓲ ꓬꓲ ꓟꓽ ꓖꓶ ꓘꓹ ꓥ꓿ ꓙꓵꓽ ꓗ ꓮꓽ ꓙꓵ ꓔꓯ ꓬꓲ ꓞꓳ ꓙꓳ ꓖꓴ ꓡꓰ ꓢꓴ ꓥ꓾ ꓞꓳ ꓖꓴ ꓡꓰ ꓢꓴ ꓕꓲ ꓣꓳ ꓥꓳ꓿ ꓖꓳ ꓡꓱ ꓐꓯ ꓥ ꓟꓲ ꓬꓲ ꓖꓳ ꓡꓱ ꓫꓵꓽ ꓮꓽ ꓙꓵ ꓡꓱꓸ ꓠꓽ ꓠꓲ ꓮꓸ ꓫꓵ ꓥ ꓥ꓿ ꓬꓲ ꓠꓽ ꓠꓲ ꓖꓶ ꓘꓹ ꓓꓴ ꓟꓽ ꓚꓬꓹ ꓐꓯ ꓥ꓿ ꓬꓲ ꓜꓶꓻ ꓠꓯꓸ ꓘꓴꓽ ꓗꓪ ꓐꓰ ꓪꓴ-ꓢ ꓪꓽ ꓠꓬꓲˍ ꓟ ꓐꓲ ꓜꓲꓼ ꓡꓰ ꓠꓹ ꓟ ꓐꓱ ꓖꓳ ꓟ ꓕꓲ ꓢꓲ ꓬꓲ ꓘꓶꓽ ꓘꓹ ꓥ ꓕꓱ ꓡꓱ ꓐꓯ ꓖꓶ ꓔ꓿ ꓖꓳ ꓟ ꓐꓶꓸ ꓓꓴ ꓣꓳ ꓠꓬꓲꓸ ꓠꓬꓲ ꓕꓱ ꓕꓲ ꓝꓲꓸ ꓗꓪ ꓡꓳꓸ ꓠꓬꓲ ꓗꓷ ꓕꓽ ꓥ꓿ ꓝꓮꓲ ꓬꓲ ꓔꓯ ꓮꓽ ꓘꓶꓸ ꓮ ꓕꓽ ꓟꓶ ꓕꓽ ꓥ꓿ ꓬꓲ ꓠꓯꓸ ꓘꓴꓽ ꓗꓪ ꓡꓯꓼ ꓙꓬ ꓕꓲ ꓟ ꓓꓱꓼ ꓦ ꓪ ꓡꓰ ꓮ ꓕꓽ ꓟ ꓕꓽ ꓐꓯ ꓞꓲꓼ ꓖꓪꓽ ꓔ ꓪ ꓡꓰ ꓐꓯ ꓠꓲ ꓥ꓿ ꓬꓲ ꓔꓯ ꓠꓻ ꓓꓴ ꓕꓲ ꓫꓵꓽ ꓙꓳˍ ꓥ꓿ ꓖꓳ ꓟ ꓔꓯ ꓕꓲ ꓖ ꓕꓲ ꓣꓳ ꓠꓲ ꓐꓯ ꓕꓽ ꓠꓽ ꓠꓲ 우 ꓓꓴ ꓠꓽ ꓫꓵꓽ ꓖꓶ ꓐꓯ ꓙꓳˍ꓿ ꓕꓲ ꓣꓳ ꓠꓲ ꓐꓯ ꓕꓽ ꓠꓽ ꓠꓲ ꓦꓬꓼ ꓟ ꓗꓪ ꓥ ꓠꓻ ꓓꓴ ꓙꓳˍ ꓟ ꓔꓯ ꓥ ꓟꓲ ꓕꓲ ꓐꓱ ꓐꓱ ꓠꓽ ꓠꓲ ꓖꓳ ꓡꓱ ꓒꓶꓽ ꓔ꓿ ꓪ ꓔꓽ ꓮꓽ ꓚꓵ ꓐꓰ ꓡꓳꓸ ꓠꓬꓲ ꓗꓷ ꓕꓽ ꓬꓲ ꓔꓯ ꓠꓽ ꓠꓲ ꓦꓬꓼ ꓟ ꓗꓪ ꓖꓳ ꓡꓱ ꓠꓻ ꓓꓴ ꓕꓲ ꓫꓵꓽ ꓙꓳˍ ꓐꓷˍ꓿ ꓪ ꓔꓽ ꓬꓲ ꓠꓽ ꓠꓲ ꓖꓳ ꓟ ꓥ ꓓꓻ ꓡꓰ ꓠꓹ ꓟ ꓐꓱ ꓶ ꓬꓲ ꓢ ꓧꓪꓸ ꓕꓱ ꓡꓱ ꓪꓴ-ꓢ ꓔꓯ ꓓꓰꓽ ꓗꓷꓳ ꓐꓯˍ ꓥ꓿ ꓬꓲ ꓠꓽ ꓠꓲ ꓶꓼ ꓓꓳ ꓫꓵꓹ ꓓꓳ ꓟꓸ ꓒ ꓥꓳ ꓥ꓿ ꓪꓽ ꓠꓬꓲˍ ꓟ ꓟꓲꓽ ꓥ ꓟꓲ ꓬꓰ ꓐ ꓡ ꓡꓳ ꓥ꓿ ꓕꓱ ꓡꓱ ꓫꓵꓽ ꓟꓲꓽ ꓬꓰ ꓐ ꓡ ꓕꓽ ꓥ꓿ ꓬꓲ ꓚꓲ ꓛꓬ ꓠꓯꓸ ꓘꓴꓽ ꓗꓪ ꓕꓱ ꓡꓱ ꓔꓳꓹ ꓜꓳꓽˍ ꓕꓽ ꓥ꓿ ꓮ ꓡꓲ ꓥ ꓬꓲ ꓥ ꓟꓲ ꓠꓲꓹ ꓟ ꓣꓳ ꓓꓴ ꓕꓱ ꓡꓱ ꓗꓷ ꓡꓰˍ ꓐꓷˍ꓿ ꓥꓪ ꓠꓽ ꓠꓲ ꓢꓴ ꓔꓯ ꓠꓻ ꓫꓬꓹ ꓖꓶ ꓢꓲ ꓠꓻ ꓓꓴ ꓓꓻ ꓡꓰˍ꓿ ꓖꓳ ꓡꓱ ꓐꓯ ꓥ ꓟꓲ ꓥꓪ ꓚꓲ ꓛꓬ ꓠꓻ ꓫꓬꓹ ꓟꓽ ꓐ ꓡ ꓐꓯ ꓠꓲ ꓬꓲ ꓠꓲꓹ ꓟ ꓣꓳ ꓓꓴ ꓕꓱ ꓡꓱ ꓫꓵꓽ ꓙꓳˍ ꓢꓲ ꓪꓴ-ꓢ ꓔꓯ ꓬꓲ ꓢ ꓧꓪꓸ ꓕꓱ ꓡꓱ ꓓꓰꓽ ꓗꓷ ꓟ ꓥ꓿ ꓖꓳ ꓡꓱ ꓐꓯ ꓥ ꓟꓲ ꓪꓴ-ꓢ ꓠꓲ ꓮ ꓡꓲ ꓓꓰꓽ ꓗꓷ ꓮ ꓡꓲ ꓓꓽ ꓔꓳꓹ ꓖꓶ ꓡ ꓐꓯ ꓓꓽ ꓠꓽ ꓠꓲ ꓥ꓾ ꓥꓪ ꓣꓱꓽ ꓛꓰ ꓠꓴ ꓐꓱ ꓶ ꓡꓳꓼˍ ꓡꓳ ꓥ꓿ ꓮ ꓡꓲꓳ ꓐꓯ ꓠꓬ ꓥꓪ ꓪꓽ ꓠꓬꓲˍ ꓟ ꓠꓬ ꓢꓯꓼ ꓐꓽˍ ꓟ ꓠꓯꓸ ꓘꓴꓽ ꓗꓪ ꓐꓲ ꓜꓲꓼ ꓡꓰˍ ꓡꓳ ꓕꓱ ꓡꓱ ꓐꓯ ꓔ ꓡꓳ꓿ ꓪ ꓔꓽ ꓙꓲ-ꓢꓴ ꓪꓽ ꓠꓬꓲˍ ꓟ ꓠꓯꓸ ꓘꓴꓽ ꓗꓪ ꓣꓳ ꓢꓯꓸ ꓔꓬ ꓟꓶ ꓠꓹ ꓟ ꓐꓱ ꓶ ꓠꓽ ꓠꓲ ꓥ꓾ ꓣꓳ ꓠꓯꓸ ꓘꓴꓽ ꓗꓪ ꓐꓰ ꓟꓳꓸ ꓖꓶ ꓓꓳ ꓡ ꓠꓹ ꓟ ꓐꓱ ꓶ ꓠꓽ ꓠꓲ ꓮꓸ ꓫꓵ ꓥ꓾ ꓣꓳ ꓠꓯꓸ ꓘꓴꓽ ꓗꓪ ꓘꓶꓻ ꓡꓶꓽ ꓓꓴ ꓫꓸ ꓙꓵ ꓓꓴ ꓔꓳꓹ ꓜꓳꓽ ꓡ ꓕꓽ ꓖꓳ ꓕꓽ ꓢꓲ ꓒꓽ ꓬꓰ-ꓢꓴ ꓙꓲ-ꓢꓴ ꓬꓲ ꓪꓽ ꓠꓬꓲˍ ꓟ ꓪꓴ-ꓢ ꓬꓲ ꓪꓽ ꓠꓬꓲˍ ꓟ ꓐꓲ ꓜꓲꓼ ꓡꓰ ꓠꓹ ꓟ ꓐꓱ ꓶ ꓥ ꓐꓷˍ ꓐꓯˍ ꓟ ꓔꓯ ꓣꓳ ꓕꓱ ꓡꓱ ꓜꓽ ꓜꓲꓼ ꓪ ꓡꓳ꓿ ꓝꓲ ꓓꓴ ꓒꓳ-ꓡꓳ ꓜꓶꓽ ꓠꓯꓸ ꓘꓴꓽ ꓗꓪ ꓗꓸ ꓧꓪ ꓟ ꓠꓽ ꓠꓲ ꓐꓯ ꓖꓴ ꓡꓰ ꓟꓽ ꓓꓳ꓿ ꓬꓲ ꓔꓯ ꓠꓯ ꓕꓳ ꓦꓬꓼ ꓡꓴꓽˍ ꓟ ꓥ ꓟꓲ ꓥ ꓠꓻ ꓓꓴ ꓔꓲ ꓐꓳ ꓞꓽ ꓒꓴꓽ ꓐꓬ ꓡꓰ ꓢꓲ ꓥ ꓡꓲꓽ ꓩꓴ ꓕꓳ ꓪ ꓬꓰˍ ꓟ ꓫꓸ ꓙꓵ ꓟꓶ ꓙꓲ ꓓꓴ ꓘꓶꓻ ꓡꓶꓽ ꓓꓴ ꓠꓽ ꓠꓲ ꓐꓯ ꓖꓴ ꓡꓰ ꓟꓽ ꓙ꓿ ꓠꓬꓲꓸ ꓠꓬꓲ ꓣꓳ ꓕꓱ ꓗꓪ ꓔꓬ ꓢꓴ ꓥ ꓬꓲꓼ ꓤ ꓠꓬꓲ ꓤ ꓐꓴ ꓥ ꓣꓳ ꓡꓰ ꓮ ꓡꓲ ꓥꓪ ꓐꓯˍ ꓟ ꓣꓳ ꓚꓲ ꓛꓬ ꓥ ꓓꓴꓽ ꓙꓽ ꓖꓪꓽ ꓠꓬꓲ ꓢꓲ ꓥ ꓣꓳ ꓙꓵꓻ ꓠꓲꓹ ꓗꓪ ꓮ ꓡꓲ ꓕꓲ ꓙꓶꓻ ꓙꓳˍ ꓐꓷˍ ꓐꓯ ꓠꓴ ꓟ ꓔꓯ ꓥ ꓟꓲ ꓣꓳ ꓓꓴꓽ ꓙꓽ ꓛꓲ ꓡ ꓠ ꓔ ꓟ ꓥ ꓡꓳ꓿ ꓕꓱ ꓡꓱ ꓫꓵꓽ ꓫꓸ ꓙꓵ ꓟꓶ ꓙꓲ ꓓꓴ ꓘꓶꓻ ꓡꓶꓽ ꓓꓴ ꓔꓳꓹ ꓜꓳꓽ ꓡ ꓕꓽ ꓠꓽ ꓠꓲ ꓮꓸ ꓫꓵ ꓥ ꓣꓳ ꓢꓯꓼ ꓐꓽ ꓬꓹ ꓕꓽ ꓙꓲ-ꓢꓴ ꓬꓰ-ꓢꓴ ꓬꓲ ꓪꓽ ꓠꓬꓲˍ ꓟ ꓐꓲ ꓜꓲꓼ ꓡꓰ ꓠꓹ ꓟ ꓐꓱ ꓶ ꓥ ꓐꓷ ꓥ꓿ ꓪꓴꓸ ꓕꓽ ꓕꓱ ꓟ ꓠꓽ ꓠꓲ ꓣꓳ ꓜꓶꓻ ꓠꓯꓸ ꓘꓴ ꓗꓪ ꓒꓬꓱꓼ ꓡ ꓠꓹ ꓔ ꓟ ꓥ ꓟ ꓔꓯ ꓣꓳ ꓕꓱ ꓡꓱ ꓡꓳꓸ ꓢꓲ ꓟꓴ ꓪ ꓓꓻˍ ꓡꓳ꓿ ꓖꓳ ꓡꓱ ꓐꓯ ꓥ ꓟꓲ ꓕꓲ ꓗ ꓕꓲ ꓧꓪꓸ ꓣꓳ ꓠꓽ ꓠꓲ ꓮꓸ ꓫꓵ ꓥ꓿ ꓣꓳ ꓠꓯꓸ ꓘꓴ ꓗꓪ ꓘꓶꓻ ꓡꓶꓽ ꓓꓴ ꓟꓽ ꓙꓳ ꓠꓹ ꓟ ꓐꓱ ꓶ ꓥ ꓢ ꓢ ꓔꓬ ꓪ ꓠꓹ ꓟ ꓐꓱ ꓶ ꓣꓳ ꓠꓽ ꓠꓲ ꓖꓳ ꓡꓱ ꓠꓲꓹ ꓫꓵˍ ꓡꓳ꓿ ꓬꓰ-ꓢꓴ ꓙꓲ-ꓢꓴ ꓗꓪ ꓐꓰ ꓮꓸ ꓫꓵ ꓥ ꓶꓻ ꓤ ꓫꓵꓸ ꓤ ꓢꓲ ꓟꓶꓽ ꓠꓲꓹ ꓫꓵˍ ꓥ꓾ ꓠꓻ ꓓꓴ ꓓꓻ ꓡꓰ ꓝꓲ ꓠꓲꓹ ꓫꓵˍ ꓥ꓾ ꓗꓹ ꓗꓹ ꓛꓲ ꓛꓲ ꓜꓶꓻ ꓬꓲꓼ ꓠꓬꓲ ꓗꓪ ꓖꓳ ꓡꓱ ꓔꓬ ꓠꓲꓹ ꓫꓵꓸ ꓫꓵˍ ꓓꓰꓽ ꓥ꓾ ꓢꓲ ꓒꓽ ꓬꓰ-ꓢꓴ ꓙꓲ-ꓢꓴ ꓗꓪ ꓐꓰ ꓣꓳ ꓖꓳ ꓡꓱ ꓟꓶ ꓠꓲꓹ ꓫꓵˍ ꓣꓳ ꓟꓲ ꓠꓯ ꓞꓳ ꓤ ꓠꓽ ꓠꓲ ꓥ ꓕꓱ ꓡꓱ ꓗꓷ ꓠꓲꓹ ꓫꓵˍ ꓖꓳ ꓡꓱ ꓫꓵꓽ ꓔꓯˍ ꓓꓰꓽ ꓣꓳ ꓥꓳ ꓡꓳꓸ ꓔꓬ ꓡꓳ꓿ ꓖꓳ ꓡꓱ ꓐꓯ ꓥ ꓟꓲ ꓝꓲ ꓓꓴ ꓒꓳ-ꓡꓳ ꓠꓬ ꓬꓲ ꓖꓳ ꓡꓱ ꓟꓽ ꓥ꓿ ꓬꓰ-ꓢꓴ ꓑꓶꓸ ꓓꓴ ꓔꓳꓹ ꓜꓳꓽ ꓟꓶˍ ꓟ ꓫꓸ ꓙꓵ ꓟꓶꓽ ꓙꓵ ꓓꓴ ꓕꓱ ꓟ ꓑꓶꓸ ꓓꓴ ꓗꓹ ꓛꓲˍ ꓡꓳ꓿ ꓕꓱ ꓡꓱ ꓐꓯ ꓔ ꓡꓳ꓿ ꓪꓴꓸ ꓔ ꓠꓬꓲꓸ ꓠꓬꓲ ꓠꓴ ꓥꓪ ꓡꓰ ꓕꓱ ꓡꓱ ꓫꓵꓽ ꓔꓳꓹ ꓜꓳꓽ ꓡ ꓕꓽ ꓗꓹ ꓛꓲ ꓐ ꓡ ꓟꓽ ꓥ ꓢꓲ ꓪꓴꓽ ꓠꓴꓽ ꓢꓲ ꓪꓴꓽ ꓠꓴꓽ ꓬꓰˍ ꓥ꓿ ꓥ ꓖꓳ ꓟ ꓔꓯ ꓝꓴꓲ ꓓꓰ ꓕꓱ ꓟ ꓔꓯ ꓝꓴꓲ ꓓꓰ ꓠꓲ ꓘꓶꓻ ꓡꓶꓽ ꓓꓴ ꓕꓲ ꓫꓵꓽ ꓙꓳ ꓡ ꓐꓯ ꓖꓳ ꓟ ꓑꓶꓸ ꓓꓴ ꓕꓱ ꓟ ꓑꓶꓸ ꓓꓴ ꓐꓯ ꓠꓴ ꓟ ꓣꓳ ꓖꓳ ꓡꓱ ꓢꓲ ꓐꓯ ꓔꓬ ꓡ ꓥ꓿ ꓖꓳ ꓡꓱ ꓫꓵꓽ ꓦꓬꓼ ꓠꓬꓲ ꓗꓪ ꓣꓳ ꓮꓸ ꓫꓵ ꓥ ꓗꓹ ꓛꓲ ꓢꓲ ꓢꓯꓸ ꓔꓬ ꓐ ꓡ ꓕꓽ ꓠꓽ ꓠꓲ ꓖꓳ ꓟ ꓠꓽ ꓠꓲ ꓥ ꓣꓳ ꓙꓲ-ꓢꓴ ꓢꓲ ꓤ ꓠꓯꓸ ꓘꓴ ꓗꓪ ꓙꓳˍ ꓟ ꓙꓵꓻ ꓠꓲꓹ ꓥ ꓪꓴ-ꓢ ꓔꓯ ꓦ ꓡꓱˍ ꓟ ꓧꓪꓸ ꓡꓰˍ ꓟ ꓜꓶꓻ ꓐꓯˍ ꓟ ꓠꓽ ꓠꓲ ꓖꓳ ꓡꓱ ꓫꓵꓽ ꓔꓯ ꓢꓲ ꓐꓱ ꓫꓵꓽ ꓥ ꓐꓷˍ ꓐꓯ ꓠꓴ ꓥ ꓔꓯ ꓣꓳ ꓕꓱ ꓡꓱ ꓡꓳꓸ ꓢꓴ ꓟꓳꓻ ꓪ ꓓꓻ꓿ ꓖꓳ ꓟ ꓑꓶꓸ ꓓꓴ ꓝꓲ ꓓꓴ ꓒꓳ-ꓡꓳ ꓠꓬ ꓬꓲ ꓢꓯꓼ ꓐꓽˍ ꓕꓯ ꓠꓬ ꓟꓬꓽ ꓠꓬꓲ ꓠꓲꓹ ꓒꓴ ꓗꓹ ꓛꓲˍ ꓡꓳ꓿ ꓖꓳ ꓟ ꓔꓯ ꓢꓲ ꓬꓲ ꓗꓹ ꓘꓶꓽ ꓘꓹ ꓡꓳ ꓐꓯ ꓠꓲ ꓕꓱ ꓐꓯ ꓖꓶ ꓔ ꓡꓳ ꓥ꓿ ꓪꓴꓸ ꓔ ꓣꓳ ꓠꓬꓲꓸ ꓠꓬꓲ ꓡꓳꓸ ꓠꓬꓲ ꓗꓷ ꓕꓽ ꓥ꓿ ꓖꓳ ꓐꓯ ꓬꓰ-ꓢꓴ ꓙꓲ-ꓢꓴ ꓬꓲ ꓪꓽ ꓠꓬꓲˍ ꓟ ꓐꓲ ꓜꓲꓼ ꓡꓰ ꓠꓹ ꓟ ꓐꓱ ꓶ ꓠꓽ ꓠꓲ ꓮꓸ ꓫꓵ ꓥ ꓣꓳ ꓫꓸ ꓠ ꓔ ꓡꓳ ꓥ꓿ ꓘꓶꓻ ꓡꓶꓽ ꓓꓴ ꓔꓳꓹ ꓜꓳꓽ ꓠ ꓔ ꓡꓳ ꓥ꓿ ꓖꓳ ꓡꓱ ꓫꓵꓽ ꓔꓳꓹ ꓜꓳꓽ ꓡ ꓟ ꓠꓽ ꓠꓲ ꓬꓰ-ꓢꓴ ꓙꓲ-ꓢꓴ ꓬꓲ ꓪꓽ ꓠꓬꓲˍ ꓟ ꓐꓲ ꓜꓲꓼ ꓡꓰ ꓠꓹ ꓟ ꓐꓱ ꓶ ꓥ ꓐꓷˍ ꓐꓯ ꓠꓴ ꓟ ꓔꓯ ꓣꓳ ꓕꓲ ꓡꓳꓸ ꓟꓳˍ꓿ ꓪꓴꓸ ꓔ ꓢꓲꓽ ꓫꓬ ꓓꓳ ꓗꓪ ꓐꓳ ꓔ ꓟ ꓥ ꓘꓹ ꓠꓽ ꓘꓹ ꓤ ꓟꓶ ꓝꓴꓲ ꓑꓯꓼ ꓗꓪ ꓮꓸ ꓫꓵ ꓥ ꓛꓱꓼ ꓡꓱꓼ ꓬꓰ ꓖꓴ ꓬꓰ ꓮꓸ ꓫꓵ ꓑꓶꓸ ꓓꓴ ꓕꓱ ꓟ ꓖꓴ ꓬꓰ ꓥ꓿ ꓖꓴ ꓬꓰ ꓐꓯ ꓓꓴ ꓕꓱ ꓟ ꓠꓽ ꓠꓲ ꓥ ꓣꓳ ꓓꓴꓽ ꓙꓽ ꓠꓬꓲ ꓓꓴ ꓥꓳ ꓥ꓿ ꓟꓲ ꓡꓲ ꓒ ꓔꓲ ꓛꓱꓽ ꓓꓴꓽ ꓙꓽ ꓠꓬꓲ ꓐꓯ ꓥ ꓙꓽ ꓫꓸ ꓓꓴ ꓥꓳ ꓥ꓿ ꓠꓲꓹ ꓟ ꓗꓹ ꓟ ꓛꓵꓽ ꓓꓴ ꓬꓲ ꓑꓶꓸ ꓢꓲ ꓕꓱ ꓡꓱ ꓗꓷ ꓡ꓿ ꓖꓳ ꓡꓱ ꓐꓯ ꓥ ꓟꓲ ꓖꓳ ꓡꓱ ꓗꓷ ꓡ ꓟ ꓠꓽ ꓠꓲ ꓮꓸ ꓫꓵ ꓑꓶꓸ ꓓꓴ ꓥ ꓐꓷˍ ꓐꓯ ꓕꓽ ꓢꓲ ꓒꓽ ꓬꓰ-ꓢꓴ ꓙꓲ-ꓢꓴ ꓡꓰ ꓬꓲ ꓫꓵꓼ ꓮꓽ ꓘꓶꓸ ꓙꓲˍ ꓟ ꓛꓱꓼ ꓡꓱꓼ ꓪꓴꓽ ꓬꓲꓻ ꓖꓶ ꓓꓳ ꓠꓹ ꓟ ꓐꓰ ꓪꓴꓽ ꓬꓲ ꓙꓵꓹ ꓛꓲ ꓡ ꓟ ꓐꓰ ꓕꓲ ꓡꓰ ꓛꓱꓼ ꓡꓱꓼ ꓪꓴꓽ ꓬꓲꓻ ꓖꓳ ꓟ ꓔꓯ ꓒꓬꓱꓼ ꓡ ꓠꓹ ꓟ ꓐꓱ ꓶ ꓢꓲ ꓒꓽ ꓬꓰ-ꓢꓴ ꓙꓲ-ꓢꓴ ꓬꓲ ꓪꓽ ꓠꓬꓲˍ ꓟ ꓖꓳ ꓟ ꓬꓰ ꓠꓹ ꓟ ꓐꓱ ꓶ ꓐꓲ ꓜꓲꓼ ꓡꓰ ꓠꓹ ꓟ ꓐꓱ ꓶ ꓥ ꓐꓷˍ ꓐꓯˍ ꓟ ꓔꓯ ꓣꓳ ꓕꓱ ꓡꓱ ꓡꓳꓸ ꓢꓷꓸ ꓟꓴ ꓪ ꓓꓻˍ ꓡꓳ꓿ ꓖꓳ ꓟ ꓐꓶꓸ ꓓꓴ ꓣꓳ ꓢꓯꓼ ꓐꓽ ꓓꓴ ꓮ ꓡꓲ ꓗꓸ ꓠꓲ ꓔꓳꓹ ꓜꓳꓽ ꓡ ꓐꓷˍ ꓐꓯ ꓠꓬ ꓪꓴ-ꓢ ꓬꓲ ꓪꓽ ꓠꓬꓲˍ ꓟ ꓟꓳꓸ ꓖꓶ ꓠꓹ ꓟ ꓐꓱ ꓶ ꓣꓳ ꓔꓯ ꓕꓱ ꓡꓱ ꓔꓳꓹ ꓜꓳꓽ ꓡ ꓝꓲ ꓫꓬꓼ ꓐꓷˍ ꓐꓯ ꓠꓴ ꓟ ꓔꓯ ꓥ ꓣꓳ ꓕꓱ ꓡꓱ ꓡꓳꓸ ꓢꓴ ꓟꓴ ꓪ ꓓꓻˍ ꓡꓳ꓿ ꓣꓳ ꓔꓯ ꓢꓳ ꓣꓴ ꓟꓶ ꓓꓻˍ ꓡꓳ꓿ ꓥꓪ ꓐꓶꓸ ꓓꓴ ꓝꓲ ꓓꓴ ꓒꓳ-ꓡꓳ ꓥ ꓟꓲ ꓬꓲ ꓠꓻ ꓓꓴ ꓔꓯ ꓓꓻ ꓡꓰ ꓠꓹ ꓟ ꓐꓱ ꓶ ꓢ ꓧꓪꓸ ꓘꓴ ꓓꓰꓽ ꓗꓷꓳ꓿ ꓖꓳ ꓡꓱ ꓥ ꓟꓲ ꓮ ꓡꓲ ꓞꓲ ꓓꓽ ꓔꓴ ꓖꓪ ꓥꓪ ꓣꓱꓽ ꓛꓰ ꓠꓬꓲ ꓠꓴ ꓐꓱ ꓶ ꓡꓳꓼˍ ꓡꓳ꓿ ꓡꓳꓼˍ ꓐꓯ ꓕꓽ ꓪꓴ-ꓢ ꓠꓲ ꓡꓳꓼˍ ꓐꓯ ꓕꓽ ꓠꓽ ꓠꓲ ꓮꓸ ꓫꓵ ꓥ ꓖꓳ ꓟ ꓓꓰꓽ ꓢꓲ ꓗꓪ ꓟꓽ ꓙꓳ ꓥ꓿ ꓦ ꓡꓱ ꓐꓳ ꓓꓴ ꓟꓽ ꓙꓳ ꓖꓳ ꓟ ꓓꓰꓽ ꓢꓲ ꓗꓪ ꓟꓴ ꓡꓳꓹ ꓬꓰˍ ꓟ ꓐꓯ ꓘꓶꓽ ꓥ ꓡꓳ ꓐꓯˍ ꓟ ꓔꓯ ꓥ ꓕꓱ ꓡꓱ ꓢꓯꓼ ꓖꓶ ꓡꓯꓽ ꓘꓳ ꓠꓲꓹ ꓫꓵˍ ꓪꓴꓸ ꓡ ꓝꓮꓲ ꓣꓳ ꓮ-ꓐ-ꓡ-ꓦ ꓙ ꓖꓴ ꓔꓯ ꓣꓳ ꓕꓲ ꓠꓶ ꓢꓳ ꓠꓬꓲ ꓓꓴ ꓬꓰ ꓡꓯ ꓥ꓿ ꓮ-ꓐ-ꓡ-ꓦ ꓔꓯ ꓪꓴ-ꓢ ꓡꓰ ꓘꓴꓻ ꓔ ꓬꓲ ꓘꓳꓼ ꓮ ꓡꓲ ꓘꓳꓼ ꓟ ꓗꓪ ꓘꓴꓻ ꓔ꓾ ꓮ ꓠꓬꓲ ꓘꓳꓼ ꓙꓳˍ ꓕꓽ ꓘꓴꓻ ꓔ ꓮ-ꓐ-ꓡ-ꓦ ꓔꓯ꓾ ꓮ ꓠꓬꓲ ꓘꓳꓼ ꓛꓲ ꓙꓳˍ ꓕꓽ ꓘꓴꓻ ꓔ ꓙꓽ ꓟꓶˍ꓿ 75 ꓘꓳꓼ ꓙꓳˍ ꓕꓽ ꓪꓴ-ꓢ ꓡꓰ ꓮ-ꓐ-ꓡ-ꓦ ꓔꓯ ꓘꓴꓻ ꓔꓳꓸ ꓫꓵꓽ ꓥ꓿ ꓥ ꓬꓲ ꓔꓯ ꓘꓴꓻ ꓔ ꓟ ꓠꓲ ꓞꓳ ꓫꓵꓽ ꓓꓽ ꓟ ꓒꓬꓱꓼ ꓡ ꓝꓲ ꓠꓹ ꓟ ꓐꓱ ꓶ ꓕꓱ ꓡꓱ ꓘꓴꓻ ꓔ ꓡꓳ꓿ ꓥ ꓬꓲ ꓔꓯ ꓮ ꓙ ꓟꓳ ꓘꓶꓽ ꓖꓶ ꓔ ꓟ ꓠꓴ ꓜꓽ ꓕꓲ ꓣꓳ ꓟꓶˍ ꓥꓳ ꓐꓯˍ ꓟ ꓙ ꓟꓳ ꓘꓶꓽ ꓖꓶ ꓔ ꓟ ꓠꓽ ꓠꓲ ꓖꓳ ꓟ ꓠꓽ ꓠꓲ ꓥ 100 ꓘꓳꓼ ꓮ-ꓐ-ꓡ-ꓦ 100 ꓘꓳꓼ ꓮ ꓕꓽ ꓐꓲ ꓜꓲꓼ ꓬꓰ꓿ ꓮ-ꓐ-ꓡ-ꓦ 85 ꓘꓳꓼ ꓕꓽ ꓬꓲ-ꓫꓲ-ꓟ-ꓡꓲ ꓔꓯ ꓦꓵꓻ ꓟꓶˍ꓿ ꓬꓲ-ꓫꓲ-ꓟ-ꓡꓲ ꓔꓯ ꓦꓵꓻ ꓟꓶˍ ꓟ ꓗꓪ ꓙꓳ ꓗꓸ ꓑꓳꓸ 13 ꓘꓳꓼ ꓪꓴ-ꓢ ꓮ-ꓐ-ꓡ-ꓦ ꓔꓯ ꓫꓸ ꓪ ꓟꓽ ꓕꓱˍ꓿ ꓮ-ꓐ-ꓡ-ꓦ ꓔꓯ ꓟꓽ ꓙ ꓧꓳꓽ꓿ ꓗꓷ ꓠꓯꓸ ꓖꓳ ꓟ ꓠꓽ ꓠꓲ ꓮꓸ ꓫꓵ ꓑꓶꓸ ꓓꓴ ꓖꓳ ꓡꓱ ꓗꓷ ꓬꓰ ꓐꓷˍ ꓐꓯ ꓕꓽ ꓥ꓿ ꓧꓪꓽ ꓕꓲ ꓒꓳꓹ ꓧꓪꓽ ꓠꓲꓹ ꓡꓶꓽ ꓗꓪ ꓐꓰ ꓬꓲ ꓗꓷ ꓟ ꓑꓶꓸ ꓓꓴ ꓪꓴ-ꓢ ꓡꓰ ꓬꓲ ꓔꓯ ꓓꓶꓽ ꓞꓰꓽ ꓗꓷ ꓟ 13 ꓘꓳꓼ ꓛꓲ ꓕꓱ ꓡꓱ ꓓꓶꓽ ꓞꓰꓽ ꓗꓷ ꓫꓵꓽ ꓥꓳ꓿ ꓗꓷ ꓠꓯꓸ ꓬꓲ 99 ꓘꓳꓼ ꓗꓪ ꓛꓲ ꓡ ꓕꓽ ꓥ꓿ ꓬꓲ ꓔꓯ ꓐꓯ ꓔ ꓟ ꓐꓰ ꓕꓲ ꓡꓰ ꓥ꓿ ꓞꓳ ꓫꓵꓽ ꓓꓽ ꓟ ꓒꓬꓱꓼ ꓡ ꓥꓳ꓿ ꓠꓴ ꓠꓬ ꓞꓳ ꓫꓵꓽ ꓮꓽ ꓟꓬꓹ ꓟ ꓐꓹ ꓐ ꓒꓬꓱꓼ ꓡ ꓥꓳ ꓐꓯ ꓠꓴ ꓟ ꓪꓴ-ꓢ ꓡꓰ ꓙ ꓟꓳ ꓘꓶꓽ ꓖꓶ ꓔ ꓟ ꓐꓰ ꓕꓲ ꓡꓰ ꓖꓳ ꓟ ꓔꓯ ꓬꓲꓻ ꓐꓲ ꓡꓰ ꓠꓹ ꓟ ꓐꓱ ꓶ ꓬꓲ ꓔꓯ ꓜꓽ ꓕꓲ ꓣꓳ ꓖꓶ ꓠꓹ ꓟ ꓐꓱ ꓶ 99 ꓘꓳꓼ ꓕꓽ ꓪꓴ-ꓢ ꓡꓰ ꓬꓲ ꓔꓯ ꓫꓸ ꓪ ꓕꓱ ꓡꓳ꓿ ꓫꓸ ꓪ ꓕꓱ ꓡ ꓕꓽ ꓬꓲ ꓠꓽ ꓠꓲ ꓥ ꓒꓬꓱꓼ ꓡ ꓟꓽ ꓓ꓿ ꓮꓸ ꓫꓵ ꓥ ꓟꓲ ꓒꓬꓱꓼ ꓡ ꓟꓽ ꓓ ꓐꓯ ꓠꓲ ꓖꓳ ꓡꓱ ꓣꓳ ꓠꓲ ꓡꓳꓸ ꓟꓳꓻ ꓗꓷ ꓕꓽ ꓖꓳ ꓡꓱ ꓟꓳꓻ ꓠꓯ ꓖꓳ ꓡꓱ ꓐꓯ ꓥ ꓟꓲ ꓥ ꓮ-ꓐ-ꓡ-ꓦ ꓬꓲ ꓙꓵꓻ ꓠꓲꓹ ꓕꓱ ꓟ ꓔꓯ ꓪꓴ-ꓢ ꓟꓳꓻ ꓗꓷ ꓕꓽ ꓥ꓿ ꓪꓴ-ꓢ ꓥ ꓟꓲ ꓮ-ꓐ-ꓡ-ꓦ ꓔꓯ ꓗꓪ ꓛꓳ ꓥ꓾ ꓪꓴ-ꓢ ꓗꓪ ꓛꓳ ꓕꓱ ꓡꓱ ꓗꓪ ꓛꓲ ꓒꓬꓱꓼ ꓡ ꓟ ꓔꓯ ꓡꓳꓸ ꓟꓳꓻ ꓪ꓿ ꓪꓴꓸ ꓔ ꓮ-ꓐ-ꓡ-ꓦ ꓔꓯ ꓬꓲ ꓔꓯ ꓜꓽ ꓕꓲ ꓣꓳ ꓖꓶˍ ꓥꓳ ꓐꓯˍ ꓟ ꓙ ꓟꓳ ꓘꓶꓽ ꓕꓱ ꓟ ꓐꓯ ꓛꓲ ꓡ ꓕꓽ꓾ ꓪꓴ-ꓢ ꓐꓯ ꓘꓶꓽ ꓕꓱ ꓟ ꓛꓲ ꓡ ꓕꓽ꓾ ꓮ-ꓐ-ꓡ-ꓦ ꓮꓸ ꓫꓵ ꓥ ꓒꓬꓱꓼ ꓡ ꓟꓽ ꓓ ꓟ ꓢꓷꓸ ꓔ ꓐꓯ ꓥ ꓟꓲ ꓪꓴ-ꓢ ꓐꓯ ꓘꓶꓽ ꓔꓯ ꓬꓲ ꓙꓲ ꓘꓳ ꓣꓴ ꓗꓷ꓿ ꓖꓳ ꓡꓱ ꓐꓯ ꓥ ꓟꓲ ꓪꓴ-ꓢ ꓡꓰ ꓬꓲ ꓔꓯ ꓬꓰ ꓖꓶˍ ꓟ ꓠꓽ ꓠꓲ ꓮ ꓡꓲ ꓥ ꓐꓷˍ ꓐꓯ ꓕꓽ꓾ ꓬꓲ ꓪꓴꓸ ꓕꓽ ꓬꓲ ꓠꓽ ꓠꓲ ꓮ ꓐꓶ ꓡ ꓐꓯ ꓠꓲ ꓥ꓿ ꓬꓲ ꓟꓲ ꓟ ꓖꓳ ꓡꓱ ꓟꓲ ꓔ꓿ ꓮ ꓐꓶ ꓡ ꓐꓯˍ ꓟ ꓠꓽ ꓠꓲ ꓥ ꓟꓲ ꓟꓬ ꓔꓳꓹ ꓔꓴ꓾ ꓟꓲ ꓟꓬ ꓔꓳꓹ ꓒ ꓘꓰꓽ ꓕꓱ ꓡꓱ ꓬꓲ ꓢꓲ ꓪ ꓥ꓿ ꓩꓴˍ ꓟ ꓐꓹ ꓐ ꓥ ꓕꓱ ꓡꓱ ꓐꓯ ꓔ꓿ ꓖꓳ ꓡꓱ ꓐꓯ ꓥ ꓟꓲ ꓝꓮꓲ ꓮ-ꓐ-ꓡ-ꓦ ꓐꓯˍ ꓟ ꓬꓲ ꓟꓬꓱ ꓕꓱ ꓟ ꓑꓶꓸ ꓩꓴ ꓡ ꓕꓽ ꓥ꓿ ꓮ-ꓐ-ꓡ-ꓦ ꓐꓯˍ ꓟ ꓬꓲ ꓟꓸ ꓟꓲ ꓕꓱ ꓟ ꓠꓽ ꓠꓲ ꓮꓸ ꓫꓵ ꓥ ꓐꓯ ꓕꓽ꓾ ꓞꓳ ꓫꓵꓽ ꓮꓽ ꓟꓬꓹ ꓟ ꓐꓹ ꓐ ꓕꓱ ꓡꓱ ꓐꓯ ꓖꓶ ꓔ ꓡꓳ꓿ ꓖꓳ ꓟ ꓑꓶꓸ ꓓꓴ ꓮ-ꓐ-ꓡ-ꓦ ꓬꓲ ꓪꓴꓸ ꓠꓶꓸ ꓗꓪ ꓬꓲ ꓠꓲꓹ ꓟ ꓗꓪ ꓬꓲ ꓙꓲ ꓘꓳ ꓣꓴ ꓔ ꓟ ꓔꓯ ꓥ ꓑꓶꓸ ꓡꓰ ꓝꓲˍ ꓟ꓾ ꓪꓴ-ꓢ ꓗꓪ ꓐꓰ ꓑꓶꓸ ꓡꓰ ꓝꓲˍ ꓟ ꓘꓶꓸ ꓙꓰ ꓕꓽ ꓠꓽ ꓠꓲ ꓥ ꓩꓴˍ ꓟ ꓐꓹ ꓐ ꓥ ꓮ ꓐꓶ ꓡ ꓐꓯ ꓠꓲ ꓕꓱ ꓡꓱ ꓟꓲ ꓖꓶ ꓔ꓿ ꓗꓷ ꓠꓯꓸ ꓕꓽ ꓠꓽ ꓠꓲ ꓮꓸ ꓫꓵ ꓥ ꓪꓴ-ꓢ ꓡꓰ ꓬꓲ ꓔꓯ ꓮ-ꓐ-ꓡ-ꓦ ꓐꓯ ꓠꓲ ꓟꓲ ꓖꓶ ꓗꓷ ꓟ ꓗꓪ ꓐꓰ ꓮꓸ ꓫꓵ ꓥ ꓬꓲ ꓠꓽ ꓠꓲ ꓞꓳ ꓫꓵꓽ ꓮꓽ ꓟꓬꓹ ꓟ ꓬꓲ ꓐꓹ ꓐ ꓒꓬꓱꓼ ꓡꓳ꓿ ꓖꓳ ꓡꓱ ꓐꓯ ꓥ ꓟꓲ ꓞꓳ ꓫꓵꓽ ꓮꓽ ꓟꓬꓹ ꓟ ꓐꓹ ꓐ ꓒꓬꓱꓼ ꓡ ꓠꓹ ꓟ ꓐꓱ ꓬꓲ ꓔꓯ ꓮꓸ ꓫꓵ ꓥ ꓜꓽ ꓕꓲ ꓣꓳ ꓥ ꓟꓲ ꓟꓽ ꓙꓳ ꓟꓽ ꓠꓬ ꓥ꓿ ꓖꓳ ꓡꓱ ꓐꓯ ꓥ ꓟꓲ ꓪꓴ-ꓢ ꓡꓰ ꓬꓲ ꓔꓯ ꓐꓯ ꓖꓶ ꓗꓷ ꓟ ꓑꓶꓸ ꓓꓴ ꓬꓲ ꓙꓵꓻ ꓘꓳ ꓣꓴ ꓗꓷ ꓟ ꓗꓪ ꓐꓰ ꓬꓲ ꓜꓶꓻ ꓠꓯꓸ ꓘꓴ ꓗꓪ ꓪꓴ-ꓢ ꓡꓰ ꓙ ꓟꓳ ꓔ ꓟ ꓒꓬꓱꓼ ꓡ ꓡꓳ꓿ ꓥ ꓪꓴꓸ ꓔ ꓪꓴꓸ ꓟ ꓑꓶꓸ ꓓꓴ ꓠꓬꓲꓸ ꓠꓬꓲ ꓣꓳ ꓮꓸ ꓫꓵ ꓥ ꓣꓳ ꓠꓬꓲꓸ ꓠꓬꓲ ꓕꓲ ꓣꓳ ꓡꓰ ꓕꓲ ꓣꓳ ꓣꓳ ꓜꓶꓻ ꓦꓬꓼ ꓠꓬꓲ ꓗꓪ ꓥ ꓣꓳ ꓠꓽ ꓠꓲ ꓮꓸ ꓫꓵ ꓥ ꓠꓲ ꓤ ꓠꓴ ꓗꓪ ꓐꓰ ꓪꓴ-ꓢ ꓤ ꓠꓱ ꓑꓶꓸ ꓡꓳ꓿ ꓢꓲ ꓒꓽ ꓬꓰ-ꓢꓴ ꓙꓲ-ꓢꓴ ꓔꓯ ꓙꓵꓻ ꓘꓳ ꓣꓴ ꓟꓶˍ ꓟ ꓗꓪ ꓐꓰ ꓥ ꓪꓴ-ꓢ ꓤ ꓠꓱ ꓑꓶꓸ ꓡꓳ꓿ ꓪꓴ-ꓢ ꓤ ꓠꓱ ꓑꓶꓸ ꓡ ꓕꓽ ꓮꓸ ꓫꓵ ꓥ ꓪꓴ-ꓢ ꓬꓲ ꓤ ꓠꓱ ꓥ ꓟ ꓑꓶꓸ ꓓꓴ ꓣꓳ ꓠꓯꓸ ꓘꓴꓽ ꓗꓪ ꓥ ꓮ ꓡꓲ ꓫꓵꓽ ꓙꓵꓻ ꓠꓲꓹ ꓙꓳ ꓠ ꓔ ꓐꓷˍ ꓐꓯ ꓕꓽ ꓠꓽ ꓠꓲ ꓥ ꓮ ꓡꓲ ꓫꓵꓽ ꓔꓳꓹ ꓜꓳꓽ ꓡ ꓐꓯ ꓥ ꓟꓲ ꓥ ꓫꓸ ꓓꓴ ꓔꓳꓹ ꓜꓳꓽ ꓡ ꓐꓯ ꓥ ꓟꓲ ꓢ ꓓꓴ ꓔꓳꓹ ꓜꓳꓽ ꓡ ꓐꓯ ꓥ ꓟꓲ ꓥ ꓮꓽ ꓚꓱꓹ ꓙꓳ ꓐꓯ ꓥ ꓟꓲ ꓮꓽ ꓚꓱꓹ ꓟꓽ ꓙꓳ ꓐꓯ ꓥ ꓟꓲ ꓦꓲ ꓙꓳ ꓐꓯ ꓥ ꓟꓲ ꓟꓴ ꓓꓳ ꓙꓳ ꓐꓯ ꓥ ꓟꓲ ꓟꓽ ꓙꓳ ꓐꓯ ꓥ ꓟꓲ ꓮꓸ ꓫꓵ ꓥ ꓣꓳ ꓠꓽ ꓠꓲ ꓪꓴ-ꓢ ꓤ ꓠꓱ ꓥ ꓟ ꓑꓶꓸ ꓓꓴ ꓮ ꓕꓯꓽ ꓥ ꓟꓲ ꓪꓴ-ꓢ ꓠꓯꓸ ꓘꓴ ꓗꓪ ꓣꓳ ꓠꓽ ꓠꓲ ꓮꓸ ꓫꓵ ꓥ ꓗꓹ ꓛꓲ ꓛꓲˍ ꓡꓰ ꓥ ꓙꓵꓻ ꓠꓲꓹ ꓙꓳ ꓙꓳˍ ꓡꓰ ꓢꓯꓸ ꓔꓬ ꓠꓽ ꓔ ꓟ ꓥ ꓡꓳ꓿ ꓖꓳ ꓟ ꓑꓶꓸ ꓓꓴ ꓮ-ꓐ-ꓡ-ꓦ ꓔꓯ ꓙ ꓟꓳ ꓘꓶꓽ ꓖꓶ ꓔ ꓟ ꓖꓳ ꓟ ꓐꓲ ꓜꓲꓼ ꓡꓰ ꓠꓹ ꓟ ꓐꓱ ꓶ ꓥ ꓬꓲ-ꓢ ꓔꓯ ꓖꓶ ꓠꓹ ꓟ ꓐꓱ ꓶ ꓐꓯˍ ꓕꓽ ꓪꓴ-ꓢ ꓡꓰ ꓬꓲ ꓔꓯ ꓐꓯ ꓡ ꓕꓽ ꓪꓴ-ꓢ ꓗꓪ ꓐꓰ ꓬꓲ ꓔꓯ ꓬꓲ ꓪꓴꓸ ꓠꓶꓸ ꓗꓪ ꓑꓶꓸ ꓡꓰ ꓝꓲˍ ꓟ ꓥ ꓬꓲ ꓓꓴꓽ ꓙꓽˍ ꓟ ꓔꓯ ꓑꓶꓸ ꓡꓰ ꓝꓲˍ ꓟ ꓧꓶꓸ ꓙꓰ ꓪꓴ-ꓢ ꓡꓰ ꓕꓱ ꓡꓱ ꓬꓰˍ ꓟ ꓔꓯ ꓕꓱ ꓡꓱ ꓡꓳꓸ ꓢꓲ ꓟꓳꓻ ꓪ ꓓꓻˍ ꓡꓳ꓿ ꓥ ꓪꓴꓸ ꓕꓽ ꓖꓳ ꓟ ꓔꓯ ꓬꓲ ꓠꓽ ꓠꓲ ꓙꓵꓻ ꓘꓳ ꓣꓴ ꓢꓲ ꓪꓴ-ꓢ ꓡꓰ ꓙ ꓟꓳ ꓔ ꓟ ꓡꓰ ꓐꓰ ꓕꓱ ꓡꓱ ꓥ ꓞꓳ ꓫꓵꓽ ꓓꓽ ꓟ ꓕꓱ ꓡꓱ ꓒꓬꓱꓼ ꓡ ꓡꓳ꓿ ꓠꓬꓲꓸ ꓠꓬꓲ ꓣꓳ ꓪꓴꓸ ꓕꓽ ꓪꓴ-ꓢ ꓗꓪ ꓐꓰ ꓮ-ꓐ-ꓡ-ꓦ ꓜꓶꓻ ꓠꓯꓸ ꓘꓴꓽ ꓗꓪ ꓕꓱ ꓡꓱ ꓒꓬꓱꓼ ꓡ ꓟ ꓠꓽ ꓠꓲ ꓮꓸ ꓫꓵ ꓬꓲ ꓙꓵꓻ ꓠꓲꓹ ꓮ ꓡꓲ ꓗꓷ ꓛꓲ ꓙꓳˍ ꓐꓷˍ ꓐꓯ ꓕꓽ ꓠꓽ ꓠꓲ ꓥ ꓟꓳꓻ ꓟꓽ ꓓ ꓟ ꓔꓯ ꓥ ꓦꓲ-ꓐꓱ-ꓣꓴ ꓕꓳ 1 ꓕꓱ 11 ꓝꓲꓸ ꓗꓪ ꓐꓯ ꓔ ꓟ ꓡꓰ ꓐꓰ ꓕꓲ ꓡꓰ ꓥ ꓟꓽ ꓟꓳꓻ ꓢꓲꓽ ꓟ ꓔꓯ ꓟꓲꓸ ꓙꓰ ꓢꓲ ꓗꓪ ꓡꓰ ꓒꓬꓱꓼ ꓡ ꓗꓷꓳ ꓐꓯˍ ꓟ ꓙꓵꓻ ꓠꓲꓹ ꓮ-ꓐ-ꓡ-ꓦ ꓠꓯꓸ ꓘꓴꓽ ꓗꓪ ꓙꓳˍ ꓟ ꓑꓶꓸ ꓓꓴ ꓥ ꓬꓲ ꓠꓯꓸ ꓘꓴꓽ ꓗꓪ ꓪꓴ-ꓢ ꓙ ꓟꓳ ꓔ ꓟ ꓕꓱ ꓡꓱ ꓒꓬꓱꓼ ꓡ ꓟ ꓔꓯ ꓕꓱ ꓡꓱ ꓡꓳꓸ ꓢꓲ ꓟꓳꓻ ꓪ ꓓꓻˍ ꓟ ꓥ ꓡꓳ꓿ ꓪꓴꓸ ꓕꓽ ꓪꓴꓸ ꓟ ꓑꓶꓸ ꓓꓴ ꓠꓬꓲꓸ ꓠꓬꓲ ꓮ-ꓐ-ꓡ-ꓦ ꓔꓯ ꓬꓲ ꓜꓶꓻ ꓠꓯꓸ ꓘꓴꓽ ꓗꓪ ꓡꓳꓸ ꓠꓬꓲ ꓗꓷ ꓕꓽ ꓥ꓾ ꓢ-ꓣ ꓔꓯ ꓡꓳꓸ ꓠꓬꓲ ꓗꓷ ꓐꓯ ꓥ ꓟꓲ ꓥ ꓟꓽ ꓐ ꓡꓳ꓿ ꓥ ꓮ-ꓐ-ꓡ-ꓦ ꓬꓲ ꓚꓲ ꓛꓬ ꓬꓲ ꓗꓳ ꓓꓵꓽ ꓔꓯ ꓡꓳꓸ ꓠꓬꓲ ꓗꓷ ꓐꓯ ꓥ ꓟꓲ ꓠꓯꓸ ꓞꓲꓼ ꓕꓲ ꓒꓳꓹ ꓗꓪ ꓐꓱ ꓡꓳꓸ ꓠꓬꓲ ꓐꓯ ꓥ ꓟꓲ ꓮꓸ ꓫꓵ ꓥ ꓒꓬꓱꓼ ꓡ ꓟꓽ ꓓꓳ꓿ ꓖꓳ ꓡꓱ ꓐꓯ ꓥ ꓟꓲ ꓪꓴ-ꓢ ꓡꓰ ꓬꓲ ꓔꓯ ꓠꓴ ꓔꓯ ꓜꓽ ꓕꓲ ꓣꓳ ꓖꓶˍ ꓥꓳ ꓐꓯˍ ꓠꓴ ꓪꓴ-ꓢ ꓬꓲ ꓙ ꓟꓳ ꓘꓶꓽ ꓕꓱ ꓟ ꓔꓯ ꓬꓲ ꓠꓽ ꓠꓲ ꓙꓲ ꓗꓷˍ ꓟ ꓑꓶꓸ ꓓꓴ ꓥ꓿ ꓟꓽ ꓟꓳꓻˍ ꓢꓲꓽ ꓟ ꓔꓯ ꓙꓵꓻ ꓗꓷ ꓟ ꓑꓶꓸ ꓓꓴ ꓚꓵ ꓚꓵ ꓕꓱ ꓡꓱ ꓒꓬꓱꓼ ꓡ ꓟ ꓥ ꓡꓳ꓿ ꓖꓳ ꓟ ꓑꓶꓸ ꓓꓴ ꓬꓰ-ꓢ ꓬꓲ ꓑꓲꓹ ꓥ ꓟꓽ ꓒꓬꓱꓼ ꓡ ꓢꓲꓽ ꓕꓽ ꓮ-ꓐ-ꓡ-ꓦ ꓔꓯ ꓪꓴ-ꓢ ꓗꓪ ꓐꓰ ꓬꓲ ꓪꓴꓸ ꓠꓶꓸ ꓗꓪ ꓬꓲ ꓓꓴꓽ ꓙꓽˍ ꓟ ꓮꓽ ꓙꓵ ꓡꓱꓸ ꓔꓯ ꓑꓶꓸ ꓩꓴ ꓗꓷ ꓢꓲ ꓥ ꓙꓵꓻ ꓠꓲꓹ ꓕꓲ ꓟ ꓮ-ꓐ-ꓡ-ꓦ ꓔꓯ ꓪꓴ-ꓢ ꓡꓰ ꓫꓬꓹ ꓜꓶꓻ ꓗꓷ ꓟ ꓗꓪ ꓐꓰ ꓙ ꓟꓳ ꓘꓶꓽ ꓕꓱ ꓟ ꓞꓳ ꓫꓵꓽ ꓓꓽ ꓟ ꓒꓬꓱꓼ ꓡ ꓟ ꓐꓰ ꓞꓳ ꓫꓵꓽ ꓮꓽ ꓟꓬꓹ ꓟ ꓐꓹ ꓐ ꓒꓬꓱꓼ ꓡ ꓟ ꓔꓯ ꓕꓱ ꓡꓱ ꓡꓳꓸ ꓢꓷꓸ ꓟꓳ ꓪ ꓓꓻ ꓡꓳ꓿ ꓖꓳ ꓟ ꓑꓶꓸ ꓓꓴ ꓢꓯꓼ ꓐꓽˍ ꓓ ꓣꓳ ꓢꓯꓼ ꓐꓽˍ ꓓ ꓮꓸ ꓫꓵ ꓥ ꓖꓳ ꓡꓱ ꓫꓵꓽ ꓢꓯꓼ ꓐꓽ ꓓꓴ ꓗꓪ ꓐꓰ ꓣꓳ ꓠꓲꓹ ꓟ ꓣꓳ ꓡꓰ ꓓꓴ ꓟꓽ ꓥ꓿ ꓥ ꓪꓴ-ꓢ ꓐꓯ ꓟꓴ ꓔ ꓟ ꓪꓴ-ꓢ ꓐꓯ ꓔ ꓟ ꓐꓰ ꓕꓲ ꓡꓰ ꓒꓬꓱꓼ ꓡ ꓥꓳ ꓐꓯˍ ꓟ ꓔꓯ ꓟꓽ ꓟꓳꓻˍ ꓢꓲꓽ ꓟ ꓔꓯ ꓥꓳ ꓡꓳꓸ ꓢꓲ ꓣꓳ ꓠꓽ ꓠꓲ ꓙꓲ ꓘꓳ ꓣꓴ ꓢꓴ ꓓꓴ ꓙꓲ ꓘꓳ ꓣꓴ ꓠꓹ ꓟ ꓐꓰ ꓣꓳ ꓕꓱ ꓡꓱ ꓬꓲꓻ ꓙꓲꓽ ꓙꓳˍ ꓡꓳ ꓐꓯˍ ꓠꓴ ꓟ ꓔꓯ ꓥ ꓕꓱ ꓡꓱ ꓢꓯꓼ ꓖꓶ ꓡꓯꓽ ꓘꓳ ꓠꓲꓹ ꓫꓵˍ꓿ ꓠꓬꓲꓸ ꓠꓬꓲ ꓣꓳ ꓡꓳꓸ ꓠꓬꓲ ꓗꓷ ꓕꓽ ꓢꓲꓽ ꓫꓬ ꓕꓳ ꓶ ꓗꓪ ꓡꓳꓸ ꓠꓬꓲ ꓗꓷ ꓕꓽ ꓣꓱꓽ ꓛꓰˍ ꓐꓰ ꓥ ꓙꓵꓽ ꓗ ꓠꓬꓲꓽ ꓟ ꓟ ꓣꓳ ꓔꓯ ꓢꓲꓽ ꓫꓬ ꓕꓳ ꓶ ꓗꓪ ꓕꓱ ꓡꓱ ꓐꓯ ꓖꓶ ꓡ꓿ ꓙꓵꓽ ꓗ ꓕꓱ ꓟ ꓠꓽ ꓠꓲ ꓥ ꓣꓳ ꓔꓯ ꓬꓲ ꓠꓴ ꓛꓳ ꓠ ꓔ ꓛꓳ ꓠ ꓔ ꓛꓳ ꓠ ꓔ ꓕꓱ ꓡꓱ ꓟꓸ ꓖꓶ ꓔꓬ꓿ ꓣꓱꓽ ꓛꓰ ꓕꓱ ꓟ ꓠꓽ ꓠꓲ ꓮꓸ ꓫꓵ ꓥ ꓢꓲ ꓒꓽ ꓬꓰ-ꓢꓴ ꓙꓲ-ꓢꓴ ꓪꓴ-ꓢ ꓠꓲ ꓬꓰ ꓖꓶˍ ꓟ ꓗꓪ ꓐꓰ ꓣꓳ ꓮꓽ ꓔꓳ ꓔꓳ ꓘꓳ ꓣꓴ ꓟꓶ ꓫꓵꓽ ꓥ꓿ ꓳ ꓟ ꓑꓶꓸ ꓓꓴ ꓣꓳ ꓟꓳꓻ ꓠꓹ ꓟ ꓣꓳ ꓜꓽ ꓜꓲꓼ ꓠꓹ ꓟ ꓠꓽ ꓠꓲ ꓮꓸ ꓫꓵ ꓥ꓿ ꓠꓴ ꓛꓳ ꓐ ꓡꓯ ꓙꓵꓽ ꓗ ꓔꓯ ꓠꓴ ꓛꓳ ꓐ ꓡꓯ ꓥ꓿ ꓕꓲ ꓘꓶꓽ ꓡꓰ ꓕꓲ ꓘꓶꓽ ꓔꓯ ꓠꓴ ꓛꓳ ꓐ ꓡꓯ꓿ ꓣꓳ ꓛꓳ ꓟꓽ ꓐ ꓡ꓿ ꓣꓳ ꓛꓳ ꓟꓽ ꓐ ꓡ ꓟ ꓑꓶꓸ ꓓꓴ ꓣꓳ ꓢꓯꓼ ꓐꓽ꓿ ꓣꓳ ꓢꓯꓼ ꓐꓽ ꓟ ꓑꓶꓸ ꓓꓴ ꓮꓸ ꓫꓵ ꓥ꓿ ꓣꓳ ꓔꓯ ꓬꓰ ꓖꓶ ꓡ ꓢꓴ ꓪꓴ-ꓢ ꓬꓲ ꓣꓱꓽ ꓛꓰ ꓕꓱ ꓟ ꓔꓯ ꓣꓳ ꓟꓳꓻ ꓪ ꓠꓹ ꓟ ꓐꓱ ꓮꓽ ꓘꓶꓸ ꓣꓳ ꓚꓵˍ ꓡꓳ꓿ ꓥ ꓖꓳ ꓟ ꓑꓶꓸ ꓓꓴ ꓪꓴ-ꓢ ꓔꓯ ꓣꓳ ꓠꓬꓲ ꓖꓴ ꓖꓶ ꓠ ꓔ ꓡꓳ꓿ ꓢꓲ ꓒꓽ ꓬꓰ-ꓢꓴ ꓙꓲ-ꓢꓴ ꓔꓯ ꓣꓳ ꓠꓬꓲ ꓖꓴ ꓖꓶ ꓠ ꓔ ꓡꓳ꓿ ꓪꓴ-ꓢ ꓬꓲ ꓣꓱꓽ ꓛꓰ ꓔꓯ ꓣꓳ ꓘꓳ ꓣꓴ ꓠ ꓔ ꓡꓳ꓿ ꓥ ꓣꓳ ꓠꓽ ꓠꓲ ꓬꓰ-ꓢꓴ ꓟꓽ ꓥ꓾ ꓬꓰ ꓐ ꓡꓳ ꓫꓵꓽ ꓣꓳ ꓠꓯꓸ ꓘꓴꓽ ꓗꓪ ꓢꓯꓼ ꓪꓽ ꓟꓽ ꓙꓳ꓿ ꓣꓳ ꓗꓪ ꓐꓰ ꓟꓽ ꓐ ꓡ꓾ ꓐ ꓡ ꓝꓲ ꓢꓴ ꓣꓳ ꓔꓯ ꓬꓰ ꓖꓶ ꓡ ꓢꓴ ꓠꓽ ꓠꓲ ꓮꓸ ꓫꓵ ꓥ꓿ ꓢꓲꓽ ꓫꓬ ꓟ ꓦ ꓪꓴ-ꓢ ꓢꓲ ꓒꓽ ꓬꓰ-ꓢꓴ ꓙꓲ-ꓢꓴ ꓗꓪ ꓐꓰ ꓬꓰ ꓓꓳ ꓡꓰˍ ꓟ ꓣꓳ ꓐꓱ ꓶ ꓬꓰ ꓓꓳ ꓡꓰˍ ꓟ ꓔꓯ ꓣꓳ ꓠꓽ ꓠꓲ ꓘꓳ ꓣꓴ ꓢꓴˍ ꓓꓰꓽ ꓥ ꓐꓯ ꓠꓴ ꓟ ꓔꓯ ꓕꓽ ꓟꓲ ꓡꓰ ꓥ꓿ ꓖꓳ ꓟ ꓑꓶꓸ ꓓꓴ ꓣꓳ ꓠꓽ ꓠꓲ ꓟꓽ ꓐ ꓡ ꓢꓯꓼ ꓐꓽ ꓢꓯꓼ ꓐꓽ ꓟ ꓑꓶꓸ ꓓꓴ ꓮꓸ ꓫꓵ ꓥ꓾ ꓟꓽ ꓐꓲ ꓜꓲꓼˍ ꓟ ꓑꓶꓸ ꓓꓴ ꓮꓸ ꓫꓵ ꓥ꓾ ꓣꓱꓽ ꓛꓰ ꓕꓱ ꓟ ꓔꓯ ꓣꓳ ꓘꓳ ꓣꓴ ꓟꓶˍ ꓕꓽ ꓥ꓿ ꓐꓲ ꓜꓲꓼ ꓡꓰ ꓢꓴ ꓕꓱ ꓡꓱ ꓒꓬꓱꓼ ꓡ꓿ ꓖꓳ ꓟ ꓑꓶꓸ ꓓꓴ ꓪꓴ-ꓢ ꓣꓱꓽ ꓛꓰ ꓔꓯ ꓟꓳꓻ ꓡꓰ ꓠꓹ ꓟ ꓐꓱ ꓶ ꓙꓲ-ꓢꓴ ꓬꓰ-ꓢꓴ ꓬꓲ ꓪꓽ ꓠꓬꓲˍ ꓟ ꓥ꓿ ꓕꓲ ꓟꓲ ꓠꓯ ꓡꓱꓸ ꓗꓪ ꓟꓳꓻ ꓡꓰ ꓠꓹ ꓟ ꓐꓱ ꓶ ꓣꓱꓽ ꓛꓰ ꓕꓱ ꓟ ꓠꓽ ꓠꓲ ꓬꓲ ꓚꓰ ꓥ ꓡꓳ ꓐꓯˍ ꓟ ꓔꓯ ꓣꓳ ꓕꓱ ꓡꓱ ꓢꓳ ꓣꓴ ꓓꓴ ꓙꓳˍ ꓡꓳ꓿ ꓖꓳ ꓟ ꓑꓶꓸ ꓓꓴ ꓝꓮꓲ ꓕꓱ ꓗꓪ ꓣꓳ-ꓟ ꯊꓳ ꓶ 12 ꓕꓱ 1 ꓝꓲꓸ ꓐꓰ 2 ꓝꓲꓸ ꓗꓪ ꓕꓱ ꓗꓪ ꓟꓸ ꓟꓲ ꓝꓲꓸ ꓕꓱ ꓟ ꓗꓪ ꓕꓱ ꓡꓱ ꓐꓯ ꓖꓶ ꓔ꓿ ꓪꓴ-ꓢ ꓠꓽ ꓠꓲꓹ ꓙꓳ ꓥ꓾ ꓣꓳ ꓪꓴ-ꓢ ꓠꓽ ꓠꓲꓹ ꓙꓳ ꓟꓽ ꓟꓳꓻ ꓢꓲꓽ ꓟ ꓔꓯ ꓥ꓿ ꓬꓲ ꓑꓲꓹ ꓒꓬꓱꓼ ꓡ ꓪ ꓡꓰ ꓬꓲ ꓑꓲꓹ ꓒꓬꓱꓼ ꓝꓲ ꓢꓴ ꓪꓴ-ꓢ ꓥ ꓡꓳ ꓐꓯ ꓠꓲ ꓕꓱ ꓡꓱ ꓐꓯ ꓖꓶ ꓔ꓿ ꓣꓳ-ꓟ ꓕꓳ ꓶ 12 ꓕꓱ 1 ꓝꓲꓸ ꓗꓪ ꓐꓰ 2 ꓝꓲꓸ ꓗꓪ ꓬꓲ ꓟꓶ ꓖꓳ ꓟ ꓑꓶꓸ ꓓꓴ ꓥ ꓣꓳ ꓓꓴꓽ ꓙꓽˍ ꓟ ꓥ꓿ ꓮꓽ ꓢꓳ ꓑ ꓮ-ꓐ-ꓡ-ꓦ ꓔꓯ ꓬꓲ ꓓꓴꓽ ꓙꓽˍ ꓟ ꓬꓲ ꓪꓴꓸ ꓠꓶꓸ ꓗꓪ ꓓꓴꓽ ꓙꓽˍ ꓟ ꓮꓽ ꓙꓵ ꓡꓱ ꓔꓯ ꓥ ꓢꓲ ꓒꓽ ꓪꓴ-ꓢ ꓗꓪ ꓐꓰ ꓬꓲ ꓟꓬꓱ ꓟ ꓑ ꓩꓴ ꓖꓶˍ ꓟ ꓗꓪ ꓐꓰ ꓬꓲ ꓠꓽ ꓞꓳ ꓫꓵꓽ ꓮꓽ ꓟꓬꓹ ꓟ ꓐꓹ ꓐ ꓒꓬꓱꓼ ꓡ ꓟ ꓡꓰ ꓐꓰ ꓕꓲ ꓡꓰ ꓠꓬꓲꓸ ꓠꓬꓲ ꓠꓴ ꓥꓪ ꓥ ꓟꓲ ꓥ ꓣꓳ ꓓꓴꓽ ꓙꓽˍ ꓟ ꓔꓯ ꓑꓶꓸ ꓡꓰ ꓝꓲ ꓡꓯ꓾ ꓣꓳ ꓓꓴꓽ ꓙꓽˍ ꓟ ꓔꓯ ꓡꓶꓸ ꓩꓴ ꓗꓷ ꓡꓯ ꓥ꓿ ꓣꓳ ꓠꓬꓲꓸ ꓠꓬꓲ ꓮꓸ ꓫꓵ ꓓꓴꓽ ꓙꓽ ꓔꓬ ꓕꓲ ꓠꓬꓲ ꓡꓰ ꓕꓲ ꓠꓬꓲ ꓗꓪ ꓥ꓿ ꓣꓳ ꓠꓽ ꓠꓲꓹ ꓪꓴ-ꓢ ꓤ ꓠꓴ ꓥꓳ ꓐꓯ ꓠꓲ ꓖꓳ ꓡꓱ ꓐꓯ ꓔ ꓐꓯ ꓥ ꓟꓲ ꓥ꓿ ꓕꓲ ꓗ ꓕꓲ ꓧꓪꓸ ꓫꓸ ꓓꓴ ꓟꓶ ꓓꓴ ꓔꓳꓹ ꓜꓳꓽ ꓡ ꓕꓽ ꓪꓴꓽ ꓠꓴˍ ꓟ ꓥ꓿ ꓥ ꓕꓱ ꓡꓱ ꓫꓵꓽ ꓙꓳ ꓗꓴ ꓔ ꓖꓳ ꓡꓱ ꓐꓯ ꓥ ꓟꓲ ꓣꓳ ꓔꓯ ꓮꓽ ꓘꓶꓸ ꓪꓴ-ꓢ ꓡꓰ ꓙꓲˍ ꓟ ꓙꓽ ꓖꓶ ꓔ ꓠꓴ ꓟ ꓔꓯ ꓣꓳ ꓓꓴꓽ ꓙꓽ ꓢꓲ ꓥ꓾ ꓥꓪ ꓠꓽ ꓠꓲ ꓪꓴ-ꓢ ꓤ ꓠꓴ ꓥꓳ꓾ ꓧꓪꓸ ꓡꓰˍ ꓟ ꓤ ꓠꓴ ꓥꓳ ꓐꓯˍ ꓟ ꓔꓯ ꓮꓸ ꓕꓽ ꓟꓶ ꓕꓽ ꓓꓴꓽ ꓙꓽ ꓢꓲ ꓣꓳ ꓢꓯꓸ ꓔꓬ ꓥꓳ ꓐꓯ ꓠꓽ ꓠꓲ ꓥ꓿ ꓚꓵ ꓚꓵ ꓪꓴ-ꓢ ꓗꓪ ꓐꓰ ꓡꓻ ꓟ ꓧꓪꓸ ꓡꓰˍ ꓟ ꓜꓶꓻ ꓦꓬꓼ ꓠꓬꓲ ꓔꓯ ꓣꓳ ꓕꓱ ꓡꓱ ꓘꓳ ꓣꓴ ꓟꓶ ꓓꓻˍ ꓟ ꓥ ꓡꓳ ꓐꓯ ꓠꓲ ꓕꓱ ꓡꓱ ꓢꓯꓼ ꓖꓶ ꓡꓯ ꓘꓳ ꓠꓲꓹ ꓫꓵˍ ꓡꓳ꓿ ꓖꓳ ꓟ ꓑꓶꓸ ꓓꓴ ꓮ-ꓐ-ꓡ-ꓦ ꓔꓯ ꓠꓽ ꓠꓲ ꓥ ꓟꓳꓻ ꓓꓻˍ ꓟ ꓕꓲ ꓒꓳꓹ ꓗꓪ ꓬꓰ-ꓢ ꓟꓽ ꓛꓲ ꓡ ꓢꓲꓽ ꓕꓽ ꓥ ꓙ ꓟꓳ ꓘꓶꓽ ꓐꓲ ꓠꓹ ꓟ ꓐꓱ ꓶ ꓪꓴ-ꓢ ꓗꓪ ꓐꓰ ꓮ-ꓐ-ꓡ-ꓦ ꓬꓲ ꓓꓴꓽ ꓙꓽˍ ꓟ ꓬꓲ ꓠꓲꓹ ꓟ ꓗꓪ ꓬꓲ ꓙꓲ ꓘꓳ ꓣꓴ ꓔ ꓟ ꓕꓱ ꓡꓱ ꓑꓶꓸ ꓩꓴ ꓖꓶˍ ꓟ ꓕꓱ ꓡꓱ ꓡꓳ ꓢꓷꓸ ꓟꓳ ꓪ ꓓꓻˍ ꓡꓳ꓿ ꓥ ꓪꓴꓸ ꓕꓽ ꓖꓳ ꓟ ꓑꓶꓸ ꓓꓴ ꓕꓲ ꓗꓪ ꓣꓳ-ꓟ ꓕꓳ ꓶ 4 ꓕꓱ ꓗꓪ ꓣꓳ 4 ꓕꓱ 18 ꓝꓲꓸ ꓗꓪ ꓐꓰ 22 ꓝꓲꓸ ꓗꓪ ꓔ ꓓꓴ ꓵ ꓠꓬꓲ ꓓꓴ ꓬꓰ ꓡꓯ ꓥ꓿ ꓣꓳ ꓟ ꓓꓴ 4 ꓕꓱ 18 ꓝꓲꓸ ꓗꓪ ꓐꓰ 22 ꓝꓲꓸ ꓗꓪ ꓔ ꓙꓳˍ ꓟ ꓐꓯ ꓘꓶ ꓔꓯ ꓵ ꓠꓬꓲ ꓓꓴ ꓬꓰ ꓡꓯ ꓥ꓿ ꓖꓳ ꓡꓱ ꓠꓬꓲ ꓬꓲ ꓔꓯ ꓞꓲꓼ ꓤ ꓡꓰ ꓤ ꓐꓴ ꓠꓬ ꓟꓬꓽ ꓡ ꓥꓳ ꓐꓰ ꓐꓯ ꓔ ꓟ ꓡꓰ ꓐꓰ ꓥꓳ ꓡꓳꓸ ꓓꓴ ꓟꓽ ꓙꓳˍ ꓟ ꓗꓪ ꓥꓳ ꓡꓳꓸ ꓢꓲ ꓙꓵꓽ ꓗꓷˍ ꓠꓬꓲ ꓬꓲ ꓠꓽ ꓞꓳ ꓫꓵꓽ ꓮꓽ ꓟꓬꓹ ꓟ ꓐꓹ ꓐ ꓒꓬꓱꓼ ꓡꓳ꓿ ꓬꓲ ꓠꓬ ꓮ ꓡꓲ ꓮꓽ ꓡ ꓕꓲ ꓦꓯꓸ ꓘꓳꓼ ꓙꓳ ꓢꓲ ꓬꓲ ꓚꓲ ꓛꓬ ꓗꓳ ꓓꓱꓽ ꓠꓬ ꓫꓵꓻ ꓞꓹ ꓟ ꓡꓰ ꓐꓰ ꓗꓹ ꓟ ꓐꓰ ꓢ-ꓣ ꓫꓵꓻ ꓞꓹ ꓟ ꓔꓯ ꓜꓽ ꓜꓲꓼˍ ꓟꓲ ꓙꓵꓻ ꓠꓲꓹ ꓢꓯꓼ ꓟꓽ ꓐ ꓡꓰ ꓥ꓿ ꓗꓪ ꓕꓲ ꓐꓱ ꓗꓷ ꓔ ꓝꓮꓲ ꓝꓸ ꓢꓲ ꓵ ꓠꓬꓲ ꓓꓴ ꓬꓰ ꓡꓯ꓿ ꓖꓳ ꓡꓱ ꓥ ꓟꓲ ꓬꓲ ꓠꓽ ꓪꓴ-ꓢ ꓙ ꓟꓳ ꓘꓶꓽ ꓔꓯ ꓟꓽ ꓙꓲ ꓙꓲ ꓧꓳꓹ ꓡꓯꓽ ꓘꓳ ꓠꓬꓲ ꓟꓽ ꓬꓰˍ꓿ ꓬꓲ ꓠꓽ ꓙꓵꓻ ꓠꓲꓹ ꓢꓯꓼ ꓙꓳ ꓢꓲ ꓪꓴ-ꓢ ꓔꓯ ꓟꓲ ꓓꓳꓽ ꓖꓶˍ ꓡꓳ꓿ ꓝꓮꓲ ꓪꓴ-ꓢ ꓡꓰ ꓙ ꓟꓳ ꓗꓷ ꓟ ꓠꓬ ꓬꓰ ꓐ ꓡ ꓡꓳ ꓐꓰ ꓦ ꓡꓱ ꓐꓳˍ ꓡꓳ꓿ ꓖꓳ ꓡꓱ ꓠꓬꓲ ꓬꓲ ꓔꓯ ꓙꓵꓻ ꓠꓲꓹ ꓗꓪ ꓐꓰ ꓙꓵꓻ ꓫꓬꓹ ꓟ ꓚꓬꓹ ꓖꓶ ꓗꓷꓳ꓿ 23 ꓟ ꓗꓪ ꓬꓲ ꓔꓯ ꓙꓵꓻ ꓫꓬꓹ ꓟ ꓚꓬꓹ ꓖꓶ ꓗꓷꓳ ꓐꓯˍ ꓟ ꓠꓬ ꓬꓲ ꓐꓱ ꓶ ꓡꓰ ꓐꓳ ꓔ ꓟ ꓟꓽ ꓥ ꓙꓳ ꓥ꓿ ꓖꓳ ꓟ ꓐꓶꓸ ꓓꓴ ꓣꓳ ꓟꓳꓻ ꓓꓻˍ ꓟ ꓕꓲ ꓒꓳꓹ ꓗꓪ ꓙꓳ ꓠꓽ ꓠꓲ ꓥ꓾ ꓮ-ꓐ-ꓡ-ꓦ ꓢ-ꓣ ꓠꓽ ꓠꓲ ꓥ ꓬꓲ-ꓢ ꓔꓯ ꓟꓶ ꓪ ꓟꓽ ꓓꓳ꓿ ꓖꓳ ꓡꓱ ꓐꓯ ꓥ ꓟꓬꓹ ꓫꓵꓽ ꓥ꓿ ꓮ-ꓐ-ꓡ-ꓦ ꓠꓽ ꓠꓲ ꓥ ꓐ ꓡ ꓪꓴ-ꓢ ꓠꓽ ꓠꓲ ꓐ ꓡ ꓐꓯˍ ꓟ ꓬꓲ ꓠꓽ ꓠꓲ ꓟꓳꓻ ꓟꓽ ꓓ ꓟ ꓔꓯ ꓥꓳ ꓡꓳꓸ ꓢꓲ ꓚꓵ ꓚꓵ ꓒꓬꓱꓼ ꓡ ꓟ ꓡꓰ ꓐꓰ ꓬꓲ ꓙꓲ ꓗꓷ ꓟ ꓐꓶꓸ ꓓꓴ ꓥ ꓪꓴ-ꓢ ꓙ ꓟꓳ ꓘꓶꓽ ꓬꓲ ꓠꓯꓸ ꓗꓴ ꓗꓪ ꓐꓲ ꓡꓰˍ ꓟ ꓥ ꓡꓳ꓿ ꓖꓳ ꓟ ꓐꓶꓸ ꓓꓴ ꓕꓲ ꓗ ꓕꓲ ꓗꓪ ꓣꓳ ꓠꓯꓸ ꓗꓴ ꓗꓪ ꓟꓽ ꓐ ꓡꓳ ꓥꓪ ꓠꓬ ꓢꓯꓼ ꓐ ꓕꓱ ꓡꓱ ꓫꓵꓽ ꓦꓬꓼ ꓠꓬꓲ ꓗꓪ ꓥꓪ ꓠꓬ ꓟꓽ ꓐ ꓡꓳ ꓐꓯ ꓢꓲ ꓣꓳ ꓠꓲꓹ ꓟ ꓣꓳ ꓓꓴ ꓟꓽ ꓥ꓿ ꓥ ꓣꓳ ꓙꓵꓻ ꓠꓲꓹ ꓣꓳ ꓥꓳ ꓡꓳꓸ ꓔ ꓟ ꓪꓴ-ꓢ ꓠꓯꓸ ꓗꓴ ꓗꓪ ꓪ ꓜꓲ ꓕꓶꓻ ꓡꓰ ꓠꓹ ꓟ ꓐꓱ ꓶ ꓠꓬꓲꓸ ꓠꓬꓲ ꓮ-ꓐ-ꓡ-ꓦ ꓡꓰ ꓐꓰ ꓣꓳ ꓙꓵꓻ ꓠꓲꓹ ꓠꓯꓸ ꓗꓴ ꓗꓪ ꓢꓯꓼ ꓙꓳ ꓠꓹ ꓟ ꓐꓱ ꓶ ꓥ ꓡꓳ꓿ ꓖꓳ ꓡꓱ ꓫꓵꓽ ꓢꓯꓼ ꓐꓽ ꓓꓴ ꓙꓳ ꓡ ꓔ ꓮꓸ ꓫꓵ ꓥ ꓪꓴ-ꓢ ꓬꓲ ꓪꓽ ꓠꓬꓲˍ ꓟ ꓪ ꓜꓲ ꓐꓲ ꓜꓲ ꓡꓰ ꓠꓹ ꓟ ꓐꓱ ꓶ ꓣꓳ ꓠꓯꓸ ꓘꓴꓽ ꓗꓪ ꓪꓴ-ꓢ ꓬꓲ ꓔꓶ ꓙꓱꓽ ꓙꓳˍ ꓟ ꓔꓯ ꓣꓳ ꓡꓳꓸ ꓢꓷꓸ ꓟꓳꓼ ꓪ ꓓꓻˍ ꓡꓳ ꓥ꓿ ꓝꓮꓲ ꓬ-ꓗꓴ ꓬ-ꓗꓴ ꓔꓯ ꓣꓳ ꓡꓳꓸ ꓠꓬꓲ ꓗꓷ ꓡꓯ ꓥ꓿ ꓬ-ꓗꓴ ꓔꓯ ꓣꓳ ꓡꓳꓸ ꓠꓬꓲ ꓗꓷ ꓔ ꓬ-ꓗꓴ ꓠꓽ ꓠꓲ ꓥ ꓮꓸ ꓫꓵ ꓥ꓿ ꓬ-ꓗꓴ ꓐꓯˍ ꓟ ꓠꓽ ꓠꓲ ꓮꓸ ꓫꓵ ꓥ ꓬꓲ ꓟꓲ ꓬꓲ ꓢꓲ ꓒꓶꓻ ꓪꓴ ꓡ ꓕꓽ ꓞꓳ ꓗꓶꓸ ꓕꓱ ꓡꓱ ꓐꓯˍ ꓥ꓿ ꓝꓮꓲ ꓬꓲ ꓠꓲꓸ ꓐꓯ ꓕꓲ ꓟꓲ ꓪꓴ-ꓢ ꓡꓰ ꓝꓮꓲ ꓖꓶ ꓔ ꓟ ꓠꓽ ꓠꓲ ꓮꓸ ꓫꓵ ꓥ ꓬꓲ-ꓢꓷ-ꓡꓰ ꓬꓲ-ꓢꓷ-ꓡꓰ ꓐꓯˍ ꓟ ꓠꓽ ꓠꓬ ꓫꓵꓽ ꓥ ꓧꓪꓸ ꓡꓰˍ ꓟ ꓥ ꓧꓪꓸ ꓡꓰˍ ꓟ ꓐꓰ ꓕꓱ ꓡꓱ ꓬꓲ ꓢꓲ ꓕꓱ ꓡꓱ ꓙꓳˍ ꓐꓷˍ꓿ ꓪꓴꓸ ꓔ ꓬ-ꓗꓷ ꓠꓽ ꓠꓬ ꓫꓵꓽ ꓥ ꓬꓲ ꓐꓹ ꓐ ꓬꓲ-ꓢ ꓗꓪ ꓐꓰ ꓶꓼ ꓥꓳꓽ ꓙꓱꓽ ꓖꓶˍ ꓟ ꓗꓪ ꓐꓰ ꓥ ꓮꓽ ꓟꓬꓹ ꓬꓲ ꓠꓽ ꓠꓲ ꓶꓼ ꓤ ꓫꓱꓹ ꓤ ꓟꓶ ꓫꓵꓽ ꓕꓲ ꓣꓳ ꓥꓳ ꓥ꓿ ꓬꓲ ꓡꓰ ꓬꓲ ꓔꓯ ꓬꓲ ꓶꓼ ꓤ ꓫꓱꓹ ꓤ ꓟꓽ ꓬꓲ ꓡꓰ ꓦꓴ ꓔꓯꓹ ꓙꓰ ꓢꓲ ꓥ ꓕꓲ ꓙꓰꓳ꓿ ꓬꓲ ꓖꓶ ꓙꓬ ꓙꓳ ꓕꓲ ꓖꓰ ꓔ ꓗꓷ ꓠꓯꓸ ꓬꓲ ꓡ ꓡ ꓔ ꓬꓲ ꓮꓸ ꓫꓵ ꓥ ꓦꓲ-ꓢꓲ-ꓟ-ꓡꓲ ꓡꓲ ꓣꓳ ꓥ ꓙꓱꓽ ꓤ ꓡꓰ ꓮꓽ ꓟꓬꓹ ꓥ ꓮ ꓣꓳ ꓮꓸ ꓛꓵꓼ ꓐꓱ ꓫꓵꓽ ꓚꓳ ꓑꓸ ꓐꓱ ꓫꓵꓽ ꓐꓯ ꓖꓴ ꓡꓰ ꓟꓽ ꓓꓳ ꓬꓲ ꓶꓼ ꓤ ꓫꓱꓹ ꓤ ꓪ ꓘꓳ ꓣꓴ ꓟꓶˍ ꓥ꓿ ꓗꓷ ꓠꓯꓸ ꓔ ꓬꓲ ꓮꓸ ꓫꓵ ꓥ ꓘꓶꓹ ꓠꓽ ꓗꓪ ꓡꓽ ꓡ ꓥ ꓬꓲ ꓪꓽ ꓟꓲꓸ ꓙꓰ ꓢꓲ ꓗꓪ ꓔꓬ ꓗꓷ ꓟ ꓟꓴꓽ ꓗꓪ ꓘꓶꓹ ꓠꓽ ꓟꓴꓽ ꓗꓪ ꓡꓽ ꓡ ꓡꓽ ꓡ ꓔ ꓥ ꓬꓲ ꓬꓲ ꓔꓯ ꓖꓶ ꓙꓴˍ ꓬꓲ ꓠꓽ ꓠꓲ ꓮꓸ ꓫꓵ ꓑꓶꓸ ꓓꓴ ꓥ ꓢꓰꓼ ꓡ ꓥꓳ ꓥ ꓬꓲ ꓬꓲ ꓫꓱꓽ ꓟ ꓬꓲ ꓗꓽ ꓢꓲ ꓔ ꓢꓰꓼ ꓡ ꓥꓳ ꓥ ꓔꓯ ꓠꓽ ꓠꓲ ꓮ ꓡꓲ ꓖꓶ ꓢꓰꓼ ꓡ ꓥꓳ ꓐꓯ ꓠꓴ ꓟ ꓬ-ꓗꓴ ꓬꓲ ꓖꓳ ꓡꓱ ꓙꓲ ꓔ ꓖꓳ ꓟ ꓑꓶꓸ ꓓꓴ ꓬ-ꓗꓴ ꓠꓽ ꓠꓲ ꓮ ꓘꓶꓸ ꓛꓲ ꓡ ꓔ ꓐꓯ ꓓꓴ ꓥ ꓡꓰ ꓔ ꓮ ꓘꓶꓸ ꓡꓰ ꓓꓳ ꓫꓵꓽ ꓕꓲ ꓣꓳ ꓥ ꓬꓲ ꓠꓽ ꓠꓲ ꓗꓶꓸ ꓥ ꓟꓬ ꓘꓶꓸ ꓗꓶꓸ ꓪꓽ ꓠꓬꓲ ꓢꓴ ꓪꓴꓸ ꓔ ꓕꓲ ꓠꓬꓲ ꓙꓳˍ ꓔ ꓬꓲ ꓡꓽ ꓡ ꓕꓽ ꓥ ꓬꓲ ꓠꓽ ꓠꓲ ꓮ ꓡꓲ ꓬꓰ ꓐꓯ ꓕꓽ ꓥ ꓬꓲ ꓚꓳ ꓟ ꓗꓪ ꓐꓰ ꓪ ꓟ ꓜꓽ ꓠꓴ ꓔꓯ ꓥ ꓟꓲꓸ ꓙꓬ ꓢꓲ ꓗꓪ ꓖꓰ ꓝꓲ ꓪꓴꓸ ꓔ ꓝꓮꓲ ꓬꓲ ꓮꓽ ꓘꓶꓸ ꓟꓽ ꓠꓴ ꓢꓴ ꓟ ꓥ ꓮꓽ ꓘꓶꓸ ꓟꓽ ꓠꓴ ꓢꓴ ꓟ ꓬꓲ ꓙꓲ ꓡꓲ-ꓬ ꓔꓯ ꓠꓻ ꓐ ꓠꓬꓲꓽ ꓗꓪ ꓪꓴꓸ ꓔ ꓝꓮꓲ ꓬꓲ ꓟꓶ ꓠꓻ ꓐ ꓢ ꓗꓪ ꓠꓽ ꓠꓲ ꓮꓽ ꓘꓶꓸ ꓠꓴ ꓢꓴ ꓟ ꓔꓯ ꓬꓲ ꓒ ꓕꓲ ꓗꓪ ꓪꓴꓸ ꓔ ꓬꓲ ꓠꓽ ꓠꓲ ꓮꓸ ꓫꓵ ꓥ ꓬꓲ ꓟꓶ ꓬꓲ ꓟꓶ ꓢꓲ ꓬꓲ ꓠꓽ ꓠꓲ ꓖꓳ ꓡꓱ ꓬꓲ ꓔꓯ ꓟ ꓮꓸ ꓫꓵ ꓥ ꓮꓽ ꓢꓲ ꓢꓲ ꓟ ꓠꓯꓸ ꓥ ꓬꓲ ꓬꓲ ꓔꓯ ꓜꓲ ꓠꓹ ꓟ ꓐꓱ ꓬꓲ ꓖꓳ ꓡꓱ ꓙꓽ ꓖꓶ ꓖꓳ ꓡꓱ ꓙꓽ ꓖꓶ ꓔ ꓮ ꓡꓲ ꓥ ꓟꓲ ꓥ ꓬꓲ ꓠꓲꓹ ꓟ ꓗꓪ ꓮꓸ ꓫꓵ ꓥ ꓗꓹ ꓐꓯ ꓠꓴ ꓟ ꓥ ꓬꓲ ꓬꓲ ꓔꓯ ꓟꓽ ꓢꓰꓼ ꓡ ꓠꓹ ꓟ ꓐꓱ ꓬꓲ ꓠꓲꓹ ꓟ ꓗꓪ ꓗꓹ 100% ꓬꓲ ꓙꓲ ꓟꓽ ꓐ ꓡ꓿ ꓮ ꓡꓲ ꓥ ꓟꓲ ꓢꓰꓼ ꓡ ꓥꓳ ꓙꓳ ꓙꓽ ꓟꓶ ꓫꓵꓽ ꓬꓲ ꓠꓽ ꓠꓲ ꓖꓳ ꓟ ꓑꓶꓸ ꓓꓴ ꓬ-ꓗꓴ ꓔꓯ ꓬꓲ ꓕꓲ ꓠꓬꓲ ꓙꓳˍ ꓕꓽ ꓥ ꓬꓲ ꓔꓯ ꓢ ꓘꓪ ꓕꓽ ꓥ ꓮ ꓡꓲ ꓟ ꓗꓷ ꓠꓯꓸ ꓬꓲ ꓣꓴ ꓶˍ ꓧꓳ ꓐꓯˍ ꓪꓴ-ꓢ ꓗꓷ ꓠꓯꓸ ꓥ ꓣꓴ ꓶˍ ꓧꓳ ꓕꓽ ꓬ-ꓗꓴ ꓧꓪ ꓣꓳ ꓐꓯˍ ꓡꓰ ꓥ ꓪꓴꓸ ꓡꓰ ꓐꓰ ꓖꓶ ꓪꓴ-ꓢ ꓔꓯ ꓠꓽ ꓠꓲ ꓞꓳ ꓤ ꓠꓽ ꓠꓲ ꓧꓪꓸ ꓡꓰ ꓟꓽ ꓓ ꓥ꓿ ꓪꓴ-ꓢ ꓠꓲ ꓬ-ꓗꓴ ꓔꓯ ꓧꓪꓸ ꓡꓰ ꓝꓲ ꓫꓵꓽ ꓥ꓾ ꓮꓽ ꓠꓯꓼ ꓑꓰꓹ ꓡꓰ ꓓ ꓥ꓿ ꓥ ꓧꓪꓸ ꓡꓰ ꓝꓲ ꓫꓵꓽ ꓖꓳ ꓡꓱ ꓫꓵꓽ ꓢꓲ ꓥ꓿ ꓖꓳ ꓟ ꓐꓶꓸ ꓓꓴ ꓬ-ꓗꓴ ꓠꓽ ꓠꓲ ꓥ ꓖꓳ ꓕꓽ ꓮꓸ ꓫꓵ ꓥ꓿ ꓖꓳ ꓗꓪ ꓬ-ꓗꓴ ꓐꓰ ꓣꓴ ꓶꓹ ꓡꓯꓽ ꓘꓳˍ ꓕꓽ ꓪꓴꓸ ꓗꓪ ꓣꓳ ꓡꓳꓸ ꓠꓬꓲ ꓗꓷ ꓕꓽ ꓥ ꓪꓴ-ꓢ ꓐꓯ ꓕꓽ ꓠꓽ ꓠꓲ ꓣꓳ ꓐꓹ ꓐ ꓜꓽ ꓔꓲ ꓢꓲꓽ ꓫꓬ ꓟ ꓦ ꓢ ꓣꓳ ꓕꓲ ꓗꓳ ꓓꓱꓽ ꓟ ꓪꓴ-ꓢ ꓐꓯ ꓕꓽ ꓥ꓿ ꓪꓴ-ꓢ ꓥ ꓟꓲ ꓪꓴ-ꓢ ꓠꓽ ꓠꓲ ꓦ ꓐꓹ ꓐ ꓠꓽ ꓠꓲ ꓦ ꓥꓳ ꓥ꓿ ꓢꓲꓽ ꓫꓬ ꓟ ꓦ ꓟꓲ ꓦ ꓥꓳ꓿ ꓪꓴꓸ ꓡꓰ ꓐꓰ ꓖꓶ ꓮꓸ ꓫꓵ ꓥ ꓢꓲ ꓒꓽ ꓬꓰ-ꓢꓴ ꓙꓲ-ꓢꓴ ꓠꓽ ꓠꓲ ꓮꓸ ꓫꓵ ꓥ ꓗꓳ ꓓꓱꓽ ꓒꓬꓱꓼ ꓡ ꓣꓳ ꓐꓱ ꓶ ꓥ꓿ ꓣꓳ ꓟꓲ ꓠꓯ ꓞꓳ ꓤ ꓐꓰ ꓮꓸ ꓫꓵ ꓥ ꓡꓯꓼ ꓕꓲ ꓕꓱ ꓡꓱ ꓙ ꓡꓯꓽ ꓘꓳ ꓡ ꓢꓴ ꓠꓽ ꓠꓲ ꓢꓲ ꓒꓽ ꓬꓰ-ꓢꓴ ꓥꓳ ꓫꓵ꓿ ꓪꓴꓸ ꓔ ꓬ-ꓗꓴ ꓔꓯ ꓪꓴꓸ ꓗꓪ ꓣꓴ ꓶꓹ ꓡꓯꓽ ꓘꓳ ꓢꓴ ꓟ ꓠꓽ ꓠꓲ ꓥ ꓢꓲ ꓒꓽ ꓬꓰ-ꓢꓴ ꓥꓳ ꓐꓯ ꓠꓲ ꓣꓳ ꓖꓳ ꓡꓱ ꓜ ꓜꓲꓼ ꓓꓴ ꓙꓳˍ꓿ ꓪꓴꓸ ꓔ ꓮ ꓡꓲ ꓥ ꓬ-ꓗꓴ ꓠꓲꓹ ꓔꓯ ꓪꓴꓸ ꓞꓳꓹ ꓓꓻ ꓣꓳ ꓥ꓿ ꓮ ꓡꓲ ꓥ ꓟꓲ ꓟꓽ ꓩꓴ ꓗꓷ ꓢ ꓘꓪ ꓐꓯˍ ꓥ꓿ ꓮ ꓡꓲ ꓥ ꓟꓲ ꓟꓽ ꓩꓴ ꓗꓷ ꓮꓸ ꓫꓵ ꓓꓰꓽˍ ꓐꓯ ꓔ ꓬ-ꓗꓴ ꓠꓲ ꓶꓻ ꓤ ꓫꓱꓸ ꓤ ꓓꓰꓽ ꓣꓳ ꓫꓵꓽ ꓬꓲ ꓠꓽ ꓠꓲ ꓥ ꓶꓻ ꓤ ꓫꓱꓸ ꓤ ꓓꓰꓽ ꓣꓳ ꓫꓵꓽ꓿ ꓮ ꓡꓲ ꓖꓶ ꓟꓽ ꓩꓴ ꓗꓷ ꓟꓲꓽ ꓕꓯ ꓟ ꓡꓰꓽ ꓡ ꓓꓰ ꓣꓳ ꓐꓳ ꓩꓴ ꓗꓷ ꓡꓰ ꓐꓰ ꓟꓽ ꓩꓴ ꓗꓷ ꓟꓽ ꓩꓴ ꓗꓷ ꓔ ꓮꓸ ꓫꓵ ꓥ꓿ ꓬꓲ ꓔꓯ ꓬ-ꓗꓴ ꓔꓯ ꓕꓲ ꓕꓶꓻ ꓔꓲ ꓗꓷ ꓥ꓾ ꓕꓲ ꓕꓶꓻ ꓔꓲ ꓗꓷ ꓕꓽ ꓬꓲ ꓛꓳꓽ ꓒꓯꓹ ꓕꓲ ꓐꓽ ꓟ ꓬꓲ ꓙꓴꓽ ꓟ ꓫꓵꓻ ꓡꓰꓳ꓿ ꓖꓲ ꓟꓽ ꓠ ꓣꓳ ꓬꓲ ꓣꓳ ꓕꓽ ꓕꓴ ꓥꓯꓼ ꓕꓴ ꓥꓯꓼ ꓥ ꓖꓲ ꓟꓽ ꓠ ꓣꓳ꓿ ꓖꓲ ꓟꓽ ꓠ ꓬꓲ ꓕꓽ ꓗꓯ ꓠꓯꓸ ꓕꓽ ꓪꓴꓸ ꓗꓪ ꓬꓲ ꓔꓯ ꓬ-ꓗꓴ ꓗꓪ ꓐꓰ ꓬꓲ-ꓢꓷ-ꓡꓰ ꓬꓲ ꓟꓲ ꓟ ꓖꓴ ꓗꓪ ꓑꓶꓸ ꓩꓴ ꓗꓷ ꓪꓴ-ꓢ ꓠꓲ ꓑ ꓖꓶ ꓗꓷ ꓟ ꓬꓲ ꓟꓲ ꓬꓲ ꓫꓵꓼ ꓕꓲ ꓟꓲ ꓖꓶ ꓗꓷ꓿ ꓬꓲ ꓟꓲ ꓬꓲ ꓫꓵꓼ ꓖꓳ ꓟ ꓠꓽ ꓠꓲ ꓮꓸ ꓫꓵ ꓥ ꓬꓲ-ꓢꓷ-ꓡꓰ ꓧꓪꓸ ꓡꓰˍ ꓟ ꓐꓯˍ ꓟ ꓬꓲ ꓟꓲ ꓕꓱ ꓟ ꓖꓶ ꓗꓷ ꓫꓵꓽ ꓥ꓿ ꓪꓴꓸ ꓕꓽ ꓧꓪ ꓙꓳ ꓮꓸ ꓫꓵ ꓥ ꓬ-ꓗꓴ ꓬꓲ ꓠꓽ ꓠꓲ ꓬꓲ ꓠꓶꓸ ꓗꓪ ꓥ ꓠꓽ ꓠꓲ ꓧꓪꓸ ꓡꓰ ꓢꓴ ꓥꓳ ꓪꓴ-ꓢ ꓗꓪ ꓐꓰ ꓥꓪ ꓔꓯ ꓑꓶꓸ ꓡꓰ ꓝꓲˍ ꓟ ꓥ꓿ ꓧꓪꓸ ꓡꓰ ꓢꓴ ꓥ ꓟ ꓑꓶꓸ ꓓꓴ ꓬꓲ ꓠꓯꓸ ꓘꓴꓽ ꓗꓪ ꓮꓸ ꓫꓵ ꓥ꓿ ꓙꓵꓻ ꓠꓲꓹ ꓙꓳ ꓡꓰꓳ ꓥ꓾ ꓠꓲꓹ ꓪꓴꓽ ꓓꓴ ꓙꓳ ꓡꓰꓳ ꓥ꓿ ꓪꓴꓸ ꓕꓽ ꓪꓴ-ꓢ ꓔꓯ ꓥ ꓟꓲ ꓬꓲ ꓠꓽ ꓠꓲ ꓮꓸ ꓫꓵ ꓥ꓿ ꓪꓴ-ꓢ ꓔꓯ ꓥ ꓟꓲ ꓧꓪꓸ ꓢꓴ ꓕꓲ ꓣꓳ ꓥ ꓟ ꓡꓰ ꓥ꓿ ꓮ ꓬꓲ ꓔꓯ ꓠꓽ ꓮꓸ ꓫꓵ ꓙꓳ ꓟꓽ ꓛꓵ ꓐꓯ ꓠꓴ ꓟ ꓬꓲ ꓠꓯꓸ ꓘꓴꓽ ꓗꓪ ꓠꓲꓹ ꓪꓴꓽ ꓓꓴ ꓥ ꓪꓴ-ꓢ ꓗꓪ ꓐꓰ ꓡꓻ ꓟ ꓕꓱ ꓟ ꓙꓳ ꓡꓰˍ ꓟ ꓑꓶꓸ ꓓꓴ ꓬꓲ ꓠꓽ ꓠꓲ ꓮꓸ ꓫꓵ ꓥ꓿ ꓙꓲꓳ ꓙꓲ ꓕꓽ ꓬꓲ ꓗꓷ ꓠꓲ ꓜꓲ ꓕꓽ ꓬꓲ ꓠꓲ ꓕꓱ ꓔꓶ ꓠꓽ ꓮꓸ ꓫꓵ ꓥ ꓐꓯꓳ ꓥ꓿ ꓪꓴꓸ ꓮꓽ ꓬꓰ ꓠꓴ ꓐꓱ ꓶ ꓐꓯ ꓢꓲ ꓡꓯꓼ ꓫꓴ ꓬꓲ ꓖꓶ ꓗ ꓬꓲ ꓮꓸ ꓫꓵ ꓬꓲ ꓔꓯ ꓬꓰ ꓟꓽ ꓐ꓿ ꓪꓴꓸ ꓔ ꓬꓲ ꓮꓸ ꓫꓵ ꓑꓶꓸ ꓓꓴ ꓬꓲ ꓟꓶꓽ ꓠꓬꓲ ꓮꓸ ꓫꓵ ꓑꓶꓸ ꓓꓴ ꓛꓳ ꓒꓯꓹ ꓟ ꓬꓲ ꓔꓯ ꓖꓳ ꓡꓱ ꓗꓷ ꓡꓰ ꓝꓲˍ ꓪꓴ-ꓢ ꓠꓲ ꓐꓯ ꓕꓽ ꓥ꓿ ꓬꓲ ꓟꓽ ꓥ ꓐꓯˍ ꓬꓲ ꓔꓷꓹ ꓓꓴ ꓡꓯ ꓔꓷꓹ ꓘꓰꓹ ꓓꓴ ꓡꓯ ꓬꓲ ꓬꓲꓼ ꓟꓽ ꓔꓲ ꓡ ꓕꓽ ꓔꓷꓹ ꓘꓰꓹ ꓟꓽ ꓠꓻ ꓠꓹ ꓪꓴ-ꓢ ꓠꓲ ꓬꓲ ꓔꓯ ꓥ꓿ ꓬꓲ ꓚꓲ ꓛꓬ ꓢꓯꓼ ꓪꓽ ꓗꓪ ꓐꓰ ꓬꓲ ꓗꓪ ꓐꓰ ꓟꓽ ꓐ ꓡ ꓥꓪ ꓪꓴ-ꓢ ꓗꓪ ꓐꓰ ꓓꓰꓽ ꓐ ꓡ ꓐꓯˍ ꓟ ꓔꓯ ꓠꓲꓹ ꓟ ꓠꓯꓸ ꓘꓴꓽ ꓗꓪ ꓪꓴ-ꓢ ꓡꓰ ꓗꓷ ꓖꓶ ꓗꓷ ꓟ ꓗꓪ ꓐꓰ ꓥ꓿ ꓬꓲ ꓠꓯꓸ ꓘꓴꓽ ꓗꓪ ꓗꓸ ꓛꓲˍ ꓟ ꓥ ꓢꓯꓼ ꓪꓽ ꓕꓱ ꓟ ꓙꓳ ꓡꓰˍ ꓟ ꓑꓶꓸ ꓓꓴ ꓥ ꓬ-ꓗꓴ ꓕꓱ ꓡꓱ ꓬꓲꓼ ꓐ ꓡꓳ ꓫꓵꓽ ꓥ꓿ ꓥ ꓬꓲ ꓬꓲꓼ ꓗꓯ ꓠꓯ ꓟꓳꓻ ꓐ ꓡ ꓥ꓿ ꓳ ꓟ ꓑꓶꓸ ꓓꓴ ꓠꓬꓲꓸ ꓠꓬꓲ ꓕꓲ ꓗꓪ ꓠꓬꓲꓸ ꓠꓬꓲ ꓣꓳ ꓜꓶꓻ ꓦꓬꓼ ꓠꓬꓲ ꓗꓪ ꓮꓸ ꓫꓵ ꓥ ꓕꓲ ꓖ ꓕꓲ ꓧꓪꓹ ꓣꓳ ꓔꓯ ꓠꓽ ꓠꓲ ꓪꓴ-ꓢ ꓠꓲ ꓮꓸ ꓫꓵ ꓥ ꓢꓯꓼ ꓐ ꓡꓰ ꓝꓲꓸ ꓫꓵꓽ ꓬꓲ ꓙꓵꓻ ꓕꓲ ꓡꓱ ꓙꓳ ꓡ ꓥ꓿ ꓓꓯ ꓓꓯ ꓬꓰ ꓬꓰ ꓥ꓿ ꓓꓯ ꓕꓯ ꓥ ꓟꓲ ꓮꓸ ꓫꓵ ꓥ ꓣꓳ ꓠꓽ ꓠꓲ ꓮꓸ ꓫꓵ ꓥ ꓪꓴ-ꓢ ꓔꓯ ꓙꓵꓻ ꓢꓲ ꓫꓸ ꓟꓳ ꓢꓲ ꓢꓯꓸ ꓔꓬ ꓠꓽ ꓬꓯꓼ ꓬꓹ ꓕꓽ ꓖꓶ ꓥ꓿ ꓮ ꓡꓲ ꓥ ꓪꓴ-ꓢ ꓔꓯ ꓣꓳ ꓙꓵꓻ ꓢꓲ ꓫꓸ ꓟꓳ ꓢꓲ ꓢꓯꓸ ꓔꓬ ꓠꓽ ꓔ ꓟ ꓥ ꓡꓳ ꓐꓯˍ ꓟ ꓔꓯ ꓣꓳ ꓕꓱ ꓡꓱ ꓢꓳ ꓣꓳ ꓟꓶ ꓓꓻ ꓡꓳ꓿ ꓖꓳ ꓟ ꓑꓶꓸ ꓓꓴ ꓠꓬꓲꓸ ꓠꓬꓲ ꓝꓮꓲ ꓗꓶꓸ ꓓꓰ ꓣꓳ ꓔꓯ ꓗꓶꓸ ꓓꓰ ꓣꓳ ꓔꓯ ꓡꓳꓸ ꓠꓬꓲ ꓗꓶꓸ ꓓꓽ ꓥ꓿ ꓐꓯ ꓟꓴ ꓫꓬꓹ ꓒ ꓕꓳ ꓶ 7 ꓕꓱ 2 ꓝꓲꓸ ꓗꓪ ꓐꓰ 25 ꓝꓲꓸ ꓗꓪ ꓕꓱ ꓐꓯ ꓖꓶ ꓔ꓿ ꓟ-ꓓꯤ-ꓬ ꓞꓳ ꓔꓯ ꓓꓶꓽ ꓙꓰ ꓠ ꓔ ꓟ ꓐꓱ ꓶ ꓙꓽ ꓖꓶˍ ꓕꓽ ꓟꓯꓼ ꓢꓲ ꓒꓽ ꓮꓽ ꓙꓵ ꓔꓯ ꓜꓲꓼ ꓩꓴ ꓗꓷ ꓔ 32000 ꓣꓳ ꓙꓳˍ꓿ 32000 ꓣꓳ꓾ 32000 ꓣꓳ ꓙꓳˍ ꓕꓽ ꓪꓴ-ꓢ ꓠꓲ ꓮ ꓘꓶꓸ ꓠꓬꓲ ꓜꓲꓽˍ ꓥ꓿ ꓡꓽ ꓬꓲ ꓝꓲ ꓙꓳˍ ꓢꓴ ꓔꓯ ꓡꓽ ꓬꓲ ꓝꓲ ꓕꓱ ꓡꓱ ꓐꓯˍ ꓪꓴ-ꓢ ꓠꓲ ꓪꓴꓸ ꓔ ꓙꓳˍ ꓢꓴ ꓡꓽ ꓬꓲ ꓐꓯ ꓠꓲ ꓗꓷ ꓓꓰ ꓣꓳ ꓠꓲ ꓕꓱ ꓡꓱ ꓕꓳ ꓪꓽ ꓖꓶ ꓩꓴ ꓔ ꓢ 2000 ꓠꓲ 22000 ꓣꓳ꓾ 32000 ꓣꓳ ꓗꓪ ꓙꓳ 22000 ꓣꓳ ꓗꓷ ꓔ ꓕꓲ ꓟꓶꓽ ꓗ ꓔꓯꓹ ꓙꓰ ꓕꓲ ꓟꓶꓽ ꓛꓲ ꓙꓰ ꓣꓳ꓿ ꓕꓲ ꓟꓶꓽ ꓙꓳˍ ꓔ ꓮ ꓕꓲ ꓟ ꓡꓰ ꓘꓶꓸ ꓠꓬꓽ ꓜꓲꓽˍ ꓢ ꓐꓯˍ ꓥ꓿ ꓪꓴ-ꓢ ꓠꓲ ꓠꓽ ꓠꓲ ꓠꓬꓽ ꓜꓲꓽˍ ꓢ ꓮꓸ ꓙꓵ ꓡꓳ ꓗꓪ ꓬꓲ ꓙꓰ ꓓꓳ ꓝꓲ ꓥ꓿ ꓥ ꓮꓸ ꓠꓽ ꓡꓰ ꓐꓰ ꓕꓱ ꓡꓰ ꓡꓶꓽ ꓢꓷꓸ ꓓꓳꓻˍ ꓢꓴ ꓝꓮꓲ ꓟꓽ ꓞꓲ ꓡꓯꓼ ꓒꓯꓹ ꓠꓲ ꓕꓱ ꓡꓰ ꓣꓱꓽ ꓢꓷꓸ ꓓꓳꓻˍ ꓢꓴ ꓔꓯ ꓐꓱ ꓗꓷ ꓐꓯˍ ꓥ꓿ ꓕꓱ ꓟ ꓮꓽ ꓙꓵ ꓢꓴ ꓢꓷꓸ ꓓ ꓟ ꓐꓰ ꓕꓱ ꓡꓰ ꓐꓱ ꓗꓷ ꓥ꓿ ꓪꓴꓸ ꓔ ꓡꓯꓼ ꓒꓯꓹ ꓡꓰ ꓕꓱ ꓡꓰ ꓚꓳꓹ ꓢꓲ ꓓꓳꓻ ꓢꓴ ꓠꓽ ꓠꓬ ꓫꓵꓽ ꓥ꓿ ꓮ ꓕꓯ ꓥ ꓟꓲ ꓥ꓾ ꓢꓲ ꓢꓲ ꓮ ꓕꓯ ꓥ ꓟꓲ ꓓꓽ ꓓꓲ ꓪꓴꓽ ꓡꓰ ꓬꓰ ꓙꓳˍ ꓢꓴ ꓥ꓿ ꓪꓴꓸ ꓔ ꓕꓱ ꓡꓱ ꓮ ꓠꓽ ꓡꓰ ꓐꓰ ꓕꓱ ꓡꓱ ꓓꓳꓻˍ ꓢꓴ ꓠꓽ ꓠꓬ ꓫꓵꓽ ꓥ꓿ ꓬꓲ ꓘꓶꓽ ꓬꓲ ꓙ ꓙꓲ ꓣꓴ ꓓꓴ ꓮ ꓡꓲ ꓫꓵꓽ ꓙꓳˍ ꓟꓽ ꓙꓳˍ ꓡꓰ ꓟꓽ ꓢꓷ ꓥ꓿ ꓖꓳ ꓡꓱ ꓫꓵꓽ ꓔꓯ ꓟꓽ ꓙꓳˍ ꓓꓽ ꓓꓲ ꓟꓽ ꓙꓳˍ ꓢꓴ ꓥ ꓟꓽ ꓑꓶꓸ ꓓꓴ ꓖꓳ ꓟ ꓔꓯ ꓠꓽ ꓠꓲ ꓡꓽ ꓬꓲ ꓝꓲˍ ꓢ ꓦ ꓣꓳ ꓙꓲˍ ꓟ ꓥ꓿ ꓡꓯꓼ ꓒꓯꓹ ꓠꓲ ꓓꓳꓻˍ ꓢꓴ ꓟ ꓠꓽ ꓠꓲ ꓢ ꓦ ꓣꓳ ꓙꓲˍ ꓟ ꓑꓶꓸ ꓓꓴ ꓢ ꓦ ꓣꓳ ꓗꓪ ꓐꓰ ꓓꓶꓽ ꓢꓷ ꓧꓪꓸ ꓡꓰ ꓥ꓿ ꓪꓴꓸ ꓔ ꓐꓯ ꓟꓴ ꓫꓬꓹ ꓐ ꓓꓴ ꓫꓵꓽ ꓕꓱ ꓠꓬꓲ ꓝꓲꓸ ꓗꓪ ꓐꓰ ꓗꓳ ꓐꓳ ꓵ ꓠꓬꓲ ꓗꓷ ꓓ ꓥ꓿ ꓪꓴ-ꓢ ꓮꓸ ꓫꓵ ꓑꓶꓸ ꓓꓴ ꓕꓱ ꓡꓱ ꓬꓰ ꓐꓷˍ ꓐꓯ ꓓ ꓠꓽ ꓠꓲ ꓥ꓿ ꓬꓲ-ꓢꓷ-ꓡꓰ ꓡ ꓞꓳ ꓐꓴ ꓠꓽ ꓠꓲ ꓥ꓿ ꓥꓪ ꓠꓴ ꓓꓶꓽ ꓘꓴꓽˍ ꓟ ꓑꓶꓸ ꓓꓴ꓾ ꓥꓪ ꓠꓴ ꓢꓯꓼ ꓙꓳˍ ꓟ ꓑꓶꓸ ꓓꓴ꓾ ꓥꓪ ꓠꓴ ꓚꓱꓽ ꓬꓲꓹ ꓙꓲˍ ꓟ ꓑꓶꓸ ꓓꓴ ꓓꓶꓽ ꓢꓲ ꓧꓪꓸ ꓡꓰ ꓫꓬ ꓐꓯˍ ꓟ ꓬꓲ ꓪꓽ ꓠꓯꓸ ꓘꓴꓽ ꓗꓪ ꓕꓱ ꓡꓱ ꓖꓶ ꓘꓹ ꓟ ꓠꓲꓹ ꓟ ꓕꓱ ꓟ ꓙꓳ ꓡ ꓠꓹ ꓟ ꓐꓱ ꓠꓹ ꓟ ꓑꓶꓸ ꓓꓴ ꓪꓴ-ꓢ ꓗꓪ ꓐꓰ ꓬꓲ ꓪꓽ ꓔꓯ ꓮꓸ ꓫꓵ ꓥ ꓢꓯꓼ ꓐꓽ ꓡꓰ ꓝꓲ ꓢꓲ ꓪꓴ-ꓢ ꓢꓯꓼ ꓪꓴ-ꓢ ꓗꓪ ꓐꓰ ꓐ ꓡ ꓟ ꓔꓯ ꓬꓲ ꓪꓽ ꓔꓯ ꓟꓳꓻ ꓡꓰ ꓝꓲ ꓠꓹ ꓟ ꓐꓱ ꓚꓱꓽ ꓬꓲ ꓕꓱ ꓡꓰ ꓪꓴ-ꓢ ꓚꓱꓽ ꓬꓲ ꓕꓱ ꓡꓰ ꓬꓲ ꓫꓵꓽ ꓥ ꓐꓷ ꓥ꓿ ꓪꓴꓸ ꓕꓽ ꓣꓳ ꓕꓱ ꓟ ꓔꓯ ꓡꓳꓸ ꓠꓬꓲ ꓗꓷ ꓕꓽ ꓮ ꓡꓲ ꓥ ꓥ꓿ ꓕꓲ ꓗ ꓕꓲ ꓗꓪ ꓣꓳ ꓜꓶꓻ ꓗꓪ ꓥ ꓖꓳ ꓡꓱ ꓔꓲ ꓥꓳ꓿ ꓕꓲ ꓫꓵꓽ ꓬꓰ ꓥ ꓟꓲ ꓮꓽ ꓢꓲ ꓟꓽ ꓑꓬ ꓥ꓿ ꓠꓬꓲ ꓫꓵꓽ ꓬꓰ ꓥ ꓟꓲ ꓮꓽ ꓢꓲ ꓟꓽ ꓑꓬ꓿ ꓕꓲ ꓕꓲ ꓦ ꓗꓪ ꓡꓰ ꓠꓻ ꓓꓴ ꓔꓳꓹ ꓜꓳꓽ꓾ ꓗꓳ ꓕꓲ ꓦ ꓗꓪ ꓡꓰ ꓠꓻ ꓓꓴ ꓔꓳꓹ ꓜꓳꓽ꓿ ꓖꓳ ꓡꓱ ꓗ ꓡ ꓕꓽ ꓮ ꓡꓲ ꓥ꓿ ꓙꓵꓻ ꓠꓲꓹ ꓗꓪ ꓢꓯꓼ ꓐꓽ ꓡꓰ ꓓꓴ ꓕꓱ ꓡꓱ ꓗꓷ ꓡꓰ ꓗꓪ ꓖꓳ ꓡꓱ ꓐꓯ ꓥ ꓟꓲ ꓖꓳ ꓡꓱ ꓫꓵꓽ ꓦꓬꓼ ꓠꓬꓲ ꓗꓪ ꓪ ꓜꓲ ꓪꓴ-ꓢ ꓔꓯ ꓕꓲ ꓡꓰ ꓠꓹ ꓟ ꓐꓱ ꓶ ꓥ꓿ ꓣꓳ ꓠꓽ ꓠꓲ ꓪꓴ-ꓢ ꓔꓯ ꓦ ꓡꓱ ꓐꓳ ꓢꓲ ꓥ꓾ ꓪꓴ-ꓢ ꓡꓰ ꓬꓲ ꓖꓶ ꓡ ꓟ ꓔꓯ ꓣꓳ ꓘꓳ ꓣꓴ ꓢꓲ ꓣꓳ ꓙꓵꓻ ꓠꓲꓹ ꓗꓪ ꓪ ꓜꓲ ꓪꓴꓽ ꓡ ꓠꓹ ꓟ ꓐꓱ ꓶ ꓪꓴ-ꓢ ꓬꓲ ꓠꓲꓹ ꓡꓶꓽ ꓕꓱ ꓡꓱ ꓙꓳˍ ꓐꓷˍ꓿ ꓖꓳ ꓟ ꓑꓶꓸ ꓓꓴ ꓠꓬꓲꓸ ꓠꓬꓲ ꓦꓬꓼ ꓠꓬꓲ ꓣꓳ ꓜꓶꓻ ꓦꓬꓼ ꓠꓬꓲ ꓗꓪ ꓥ ꓣꓳ ꓓꓴꓽ ꓙꓽ ꓖꓪꓽ ꓠꓬꓲ ꓢꓲ ꓥ꓿ ꓳ ꓥꓪ ꓜꓶꓻ ꓦꓬꓼ ꓠꓬꓲ ꓗꓪ ꓪꓴ-ꓢ ꓠꓲ ꓮ ꓡꓲ ꓬꓰ ꓖꓶ ꓡ ꓐꓷˍ ꓐꓯˍ ꓟ ꓔꓯ ꓓꓴꓽ ꓙꓽ ꓖꓪꓽ ꓠꓬꓲ ꓢꓲ ꓣꓳ ꓠꓽ ꓠꓲ ꓫꓸ ꓟꓳ ꓫꓱꓸ ꓖꓶ ꓢꓲ ꓣꓳ ꓢꓯꓸ ꓔꓬ ꓠꓹ ꓟ ꓐꓱ ꓥ ꓡꓳ ꓐꓯˍ ꓟ ꓔꓯ ꓥ ꓕꓱ ꓡꓱ ꓢꓯꓼ ꓖꓶ ꓡꓯꓽ ꓘꓳ ꓠꓲꓹ ꓫꓸ꓿ ꓕꓲ ꓗ ꓕꓲ ꓧꓪꓸ ꓣꓳ ꓠꓽ ꓠꓲ ꓣꓳ ꓬꓲ ꓘꓴꓻ ꓣꓳ ꓓꓻ ꓥ ꓬꓲ ꓐ ꓡ ꓥ ꓥ ꓥ ꓥꓪ ꓐ ꓡ ꓐꓯ ꓠꓴ ꓟ ꓔꓯ ꓓꓰ ꓣꓳ ꓪꓽ ꓪꓴꓽ ꓘꓳ ꓩꓴ ꓕꓽ ꓮ ꓡꓲ ꓗꓷ ꓬꓰ ꓥ꓿ ꓪꓴ-ꓢ ꓬꓲ ꓣꓱꓽ ꓛꓵꓽ꓾ ꓪꓴ-ꓢ ꓬꓲ ꓡꓰ ꓬꓰ ꓖꓶ ꓡ ꓟ꓾ ꓪꓴ-ꓢ ꓗꓪ ꓐꓰ ꓣꓳ ꓐꓱ ꓙꓽ ꓖꓶ ꓔ ꓟ ꓕꓱ ꓟ ꓗꓪ ꓐꓰ ꓣꓳ ꓧꓶꓸ ꓡꓰ ꓗꓴ ꓔ ꓡꓳ ꓥ꓿ ꓳ ꓟ ꓐꓶ ꓓꓴ ꓣꓳ ꓠꓬꓲꓸ ꓠꓬꓲ ꓣꓳ ꓠꓲꓹ ꓟ ꓠꓯꓸ ꓘꓴ ꓗꓪ ꓣꓳ ꓙꓵꓻ ꓠꓲꓹ ꓗꓪ ꓥ꓿ ꓪꓴ-ꓢ ꓬꓲ ꓣꓳ ꓐꓱ ꓶ ꓮ ꓗꓷ ꓛꓲ ꓪꓴꓽˍ ꓟ ꓟꓲ ꓬꓰ ꓖꓶ ꓔ ꓟ ꓔꓯ ꓣꓳ ꓘꓳ ꓣꓴ ꓟꓶ ꓠꓹ ꓟ ꓐꓱ ꓶ ꓠꓽ ꓠꓲ ꓮꓸ ꓫꓵ ꓥ꓿ ꓣꓳ ꓠꓲꓹ ꓟ ꓗꓹ ꓘꓶꓽ ꓒꓴ ꓖꓶ ꓢꓲ ꓥ꓿ ꓥꓪ ꓐꓯˍ ꓟ ꓕꓱ ꓟ ꓔꓯ ꓣꓳ ꓡꓳ ꓩꓴ ꓗꓷ ꓙ ꓢꓲ ꓥ꓿ ꓪꓴ-ꓢ ꓬꓲ ꓦ ꓔꓬ ꓡ ꓕꓽ꓾ ꓪꓴ-ꓢ ꓬꓲ ꓦ ꓗꓪ ꓐꓰ ꓬꓰ ꓖꓶ ꓡ ꓕꓽ ꓥ꓿ ꓬꓳ-ꓢꓯ-ꓕꓴ ꓟꓽ ꓛꓵˍ ꓥ꓾ ꓣꓳ ꓚꓲ ꓛꓬ ꓗꓪ ꓐꓰ ꓬꓰ ꓟꓽ ꓛꓵˍ꓾ ꓬꓲ ꓔꓱꓹ ꓬꓲ ꓠꓲꓹ ꓟ ꓗꓪ ꓐꓰ ꓒꓬꓱꓼ ꓡ ꓥ꓿ ꓠꓴ ꓠꓲꓹ ꓙꓳ ꓡ ꓢꓲ ꓬꓲ ꓔꓱꓹ ꓬꓲ ꓒꓬꓱꓼ ꓡ ꓟ ꓥ꓿ ꓕꓱ ꓟ ꓠꓽ ꓠꓲ ꓪꓴ-ꓢ ꓟꓲ ꓓꓳꓽ ꓓꓳ ꓡ ꓓꓴ ꓥ꓾ ꓪꓴ-ꓢ ꓬꓲ ꓪꓽ ꓠꓬꓲˍ ꓟ ꓐꓲ ꓜꓲꓼ ꓡꓰ ꓓꓴ ꓥ ꓐꓷˍ ꓐꓯ ꓠꓴ ꓟ ꓔꓯ ꓥ꓿ ꓣꓳ ꓢꓲ ꓫꓬꓹ ꓕꓳ ꓗꓪ ꓐꓰ ꓕꓱ ꓡꓱ ꓡꓳꓸ ꓢꓲ ꓟꓴ ꓪ ꓓꓻ ꓡꓳ꓿ ꓖꓳ ꓟ ꓑꓶꓸ ꓓꓴ ꓠꓬꓲꓸ ꓠꓬꓲ ꓝꓲ ꓓꓴ ꓒꓳ-ꓡꓳ ꓔꓯ ꓬꓲ ꓔꓯ ꓡꓳꓸ ꓠꓬꓲ ꓗꓷ ꓕꓽ ꓗꓷ ꓥ꓿ ꓐꓯ ꓖꓴ ꓡꓰ ꓟꓽ ꓓ ꓟ ꓫꓸ ꓙꓵ ꓟꓶ ꓙꓲ ꓓꓴ ꓘꓶꓻ ꓡꓶꓽ ꓓꓴ ꓔꓳꓹ ꓜꓳꓽ ꓔꓬ ꓔꓳꓹ ꓜꓳꓽ ꓗꓷ꓿ ꓖꓳ ꓡꓱ ꓐꓯ ꓥ ꓟꓲ ꓮꓸ ꓫꓵ ꓥ꓾ ꓖꓳ ꓡꓱ ꓫꓵꓽ ꓦꓬꓼ ꓠꓬꓲ ꓗꓪ ꓬꓲ ꓠꓽ ꓠꓲ ꓮꓸ ꓫꓵ ꓥ꓾ ꓙꓲ-ꓢꓴ ꓬꓰ-ꓢꓴ ꓬꓲ ꓪꓽ ꓠꓬꓲˍ ꓟ ꓐꓲ ꓜꓲꓼ ꓡꓰ ꓠꓹ ꓟ ꓥ ꓟ ꓑꓶꓸ ꓓꓴ ꓪꓽ ꓜꓲꓼ ꓢꓲ ꓬꓲ ꓠꓽ ꓠꓲ ꓮꓸ ꓫꓵ ꓥ꓾ ꓢꓯꓼ ꓙꓳˍ ꓙꓳ꓿ ꓪꓽ ꓜꓲꓼ ꓢꓲ ꓢꓯꓼ ꓙꓳ ꓓꓴ ꓢꓲ ꓬꓲ ꓠꓽ ꓠꓲ ꓖꓳ ꓡꓱ ꓚꓬꓹ ꓔ ꓡꓳ꓿ ꓕꓱ ꓡꓱ ꓐꓯ ꓖꓶ ꓔ ꓡꓳ ꓥ꓿ ꓖꓳ ꓟ ꓑꓶꓸ ꓓꓴ ꓞꓳ ꓤ ꓗꓪ ꓐꓰ ꓡꓳꓸ ꓠꓬꓲ ꓗꓷ ꓢꓲ ꓟꓽ ꓐ ꓡꓳ ꓐꓯˍ ꓟ ꓦꓬꓼ ꓠꓬꓲ ꓗꓪ ꓥ꓾ ꓪꓴ-ꓢ ꓬꓲ ꓟꓲꓽ ꓬꓰ ꓠꓹ ꓟ꓾ ꓪꓴ-ꓢ ꓬꓲ ꓪꓽ ꓠꓬꓲˍ ꓟ ꓐꓲ ꓜꓲꓼ ꓡꓰ ꓠꓹ ꓟ ꓐꓱ ꓶ ꓠꓴ ꓥꓪ ꓠꓯꓸ ꓘꓴꓽ ꓗꓪ ꓪꓴ-ꓢ ꓬꓲ ꓠꓲꓹ ꓡꓶꓽ ꓙꓳˍ ꓐꓷ ꓐꓯˍ ꓟ ꓔꓯ ꓥ꓾ ꓣꓳ ꓠꓬꓲꓸ ꓠꓬꓲ ꓟꓳꓼ ꓡꓳ ꓗꓪ ꓕꓱ ꓡꓱ ꓢꓳ ꓣꓴ ꓗꓷ ꓟ ꓥ ꓡꓳ꓿ ꓖꓳ ꓟ ꓑꓶꓸ ꓓꓴ ꓮ ꓡꓲ ꓕꓲ ꓣꓳ ꓥ ꓟꓲ ꓣꓳ ꓜꓶꓻ ꓦꓬꓼ ꓠꓬꓲ ꓗꓪ ꓔꓳꓹ ꓜꓳꓽ ꓡ ꓕꓽ ꓥ꓾ ꓢꓯꓼ ꓐꓽ ꓡꓲ ꓓꓴ ꓟꓽ ꓥ ꓥ꓾ ꓪꓽ ꓜꓲ ꓪꓴ-ꓢ ꓔꓯ ꓪꓽ ꓜꓲ ꓕꓲ ꓡꓲ ꓓꓴ ꓢꓲ ꓒꓬꓱꓼ ꓡꓰ ꓝꓲ ꓓꓴ ꓬꓲꓼ ꓡꓯ ꓐꓯ ꓠꓴ ꓟ ꓥ꓿ ꓟꓳꓼ ꓡꓳ ꓗꓪ ꓪꓴ-ꓢ ꓐꓯ ꓘꓶ ꓗꓪ ꓐꓰ ꓢꓯꓼ ꓖꓶ ꓠꓲꓹ ꓫꓵˍ ꓟ ꓠꓽ ꓠꓲꓹ ꓕꓳ ꓗꓪ ꓛꓲ ꓓꓰ ꓥꓳ꓿ ꓑ ꓙꓽ ꓟꓶ ꓢꓴ ꓮꓽ ꓙꓵ ꓢꓴ ꓕꓯ ꓢꓲ ꓗꓪ ꓪꓴ-ꓢ ꓐꓯ ꓘꓶ ꓗꓪ ꓐꓰ ꓶꓼ ꓤ ꓫꓱꓹ ꓤ ꓘꓳ ꓣꓴ ꓟꓶ ꓝꓲ꓿